ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓓꓽ ꓟ ꓐꓰ ꓢꓲ ꓡꓲ ꓟ ꓘꓳ ꓣꓴ ꓟꓶ ꓡꓰ ꓝꓲ ꓠꓬꓲ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓮꓽ ꓢꓳ ꓣꓳ ꓟꓴꓽ ꓖꓪꓽ ꓖꓪ ꓗꓷ ꓟ ꓡꓰ ꓐꓰ ꓪꓴ-ꓢ ꓐꓯ ꓘꓶꓽ ꓮ ꓡꓲ ꓗꓹ ꓟ ꓔꓯ ꓟꓳꓸ ꓙ ꓡꓯꓽ ꓘꓳ ꓓꓴ ꓥ ꓪ꓿ ꓬꓲ ꓪꓴꓸ ꓕꓲ ꓝꓲ 2 ꓕꓲ-ꓟꓳ-ꓕꓲ-ꓪꓴ ꯊꓳ ꓶ 3 ꓕꓱ 16 ꓝꓲ ꓗꓪ 3 ꓕꓱ 16 ꓝꓲ ꓢꓲꓽ ꓫꓬ ꓕꓳ ꓶ ꓮꓽ ꓙꓵ ꓠꓬ ꓪꓴ-ꓢ ꓡꓰ ꓢꓯꓼ ꓧꓳꓽ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓬꓻ ꓟ ꓥꓴꓽˍ ꓟ ꓔꓯ ꓖꓴ ꓟꓸ ꓖꓶˍ ꓟ ꓐꓱ ꓶˍ ꓐꓰ ꓔꓱꓹ ꓡꓰ ꓝꓲˍ ꓟ ꓐꓱ ꓶˍ ꓐꓰ ꓙꓵꓻ ꓫꓬꓹ ꓟ ꓗꓪ ꓜꓻ ꓓꓰꓼ ꓡꓰ ꓝꓲ ꓠꓹ ꓟ ꓐꓱ ꓶ ꓙꓲ ꓖꓴ ꓙꓳˍ ꓟ ꓥ ꓡꓳ꓿ ꓪꓴ-ꓢ ꓐꓯ ꓘꓶ ꓠꓬ ꓮ ꓡꓲ ꓗꓹ ꓟ ꓔꓯ ꓟꓳꓸ ꓙꓻ ꓡꓯꓽ ꓘꓳ ꓙꓰˍ ꓕꓯ ꓪꓴ-ꓢ ꓐꓯ ꓘꓶ ꓬꓲ ꓔꓯ ꓓꓴ ꓕꓲ ꓫꓵꓽ ꓕꓲ ꓫꓵꓽ ꓗꓪ ꓐꓰ ꓖꓳ ꓑꓳꓸ ꓔꓯ ꓢꓲ ꓠꓲ ꓙꓻ ꓡꓯꓽ ꓘꓳ ꓙꓰ ꓓꓴ ꓥ ꓪ꓿ ꓬꓲ ꓪꓴꓸ ꓕꓲ ꓘꓶꓽ ꓗꓪ ꓠꓬ ꓮꓸ ꓔꓳꓸ ꓟꓬ ꓡꓴˍ ꓡꓰ ꓐꓰ ꓗꓹ ꓡꓳ ꓐꓰ ꓢꓲꓽ ꓫꓬ ꓔꓳ ꓗꓪ ꓐꓳ ꓔ ꓡꓳ꓿ ꓟꓴꓽ ꓖꓪ 119 ꓕꓱ 105 ꓝꓲ ꓗꓪ ꓟꓴꓽ ꓖꓪ 119 ꓕꓱ 105 ꓝꓲ꓾ 119 ꓕꓱ 105 ꓝꓲ ꓗꓪ ꓠꓬ ꓠꓴ ꓐꓯ ꓘꓶ ꓠꓬ ꓥꓪ ꓛꓲ ꓒꓯꓹ ꓐꓱ ꓶ ꓟꓬ ꓡꓴ ꓥ ꓢꓲ ꓥꓪ ꓙ ꓖꓴ ꓗꓪ ꓟ ꓠꓬꓲ ꓟꓳꓻ ꓓꓴ ꓥ ꓡꓳ꓿ ꓬꓲ ꓪꓴꓸ ꓕꓲ ꓘꓶꓽ ꓪꓴ-ꓢ ꓐꓯ ꓘꓶ ꓠꓬ ꓠꓬꓲ ꓟꓳꓻ ꓓꓴ ꓥ ꓪ꓿ ꓮꓸ ꓔꓳꓸ ꓡꓯꓸ ꓓꓴ ꓠꓬꓲ ꓟꓳꓻ ꓓꓴ ꓙ ꓖꓴ ꓫꓱꓽ ꓐ ꓡ ꓓꓴ ꓥ ꓡꓳ꓿ ꓠꓯ ꓞꓲꓹ ꓟ ꓗꓪ ꓙ ꓖꓴ ꓫꓱꓽ ꓠꓬ ꓮ ꓡꓲ ꓥ ꓟꓲ ꓫꓱꓽ ꓟꓽ ꓠ꓾ ꓬꓲ ꓚꓱꓹ ꓥ ꓟꓲ ꓣꓳꓽ ꓟꓽ ꓟꓳꓻ꓿ ꓙꓲꓻ ꓣꓳꓽ ꓓꓴ ꓮꓸ ꓫꓵ ꓙꓳˍ ꓢꓲ ꓟꓶ ꓓꓴ ꓮꓸ ꓜꓴ ꓑꓵꓹ ꓙꓳˍ ꓟꓲ ꓣꓳꓽ ꓟꓽ ꓢꓷꓸ꓿ ꓖꓳ ꓡꓱ ꓥ ꓟꓲ ꓪꓴ-ꓢ ꓐꓯ ꓘꓶ ꓠꓬꓲ ꓟꓳꓻ ꓓꓴ ꓡꓯꓸ ꓡ ꓕꓯ ꓟꓳꓼ ꓡꓳ ꓕꓯ ꓠꓬ ꓮꓸ ꓗꓪ ꓥ ꓟꓲ ꓢ ꓢꓸ ꓫꓱꓽ ꓠ ꓢꓲꓹ ꓓꓱꓽ ꓡꓳ ꓓꓱꓽ ꓙꓳˍ ꓥ ꓟꓲ ꓮꓸ ꓑꓵꓹ ꓡꓳ ꓑꓵꓹ ꓙꓳˍ ꓥ ꓟꓲ ꓫꓬꓼ ꓫꓬꓼ ꓡꓰ ꓟꓳꓻˍ ꓟ ꓥ ꓡꓳ꓿ ꓟꓴꓽ ꓗꓪ ꓙ ꓖꓴ ꓗꓪ ꓫꓱꓽ ꓐ ꓡ ꓠꓹ ꓟ ꓠꓬ ꓪꓴ-ꓢ ꓐꓯ ꓘꓶ ꓕꓱ ꓟ ꓗꓪ ꓐꓰ ꓥ ꓡꓳ꓿ ꓬꓳ-ꓦ 16 ꓕꓱ 8 ꓝꓲꓸ ꓗꓪ ꓢꓲꓽ ꓫꓬ ꓟ ꓬꓲ ꓛꓲ ꓡ ꓕꓯ ꓬꓲ ꓡꓰ ꓙꓵꓻ ꓫꓬ ꓟ ꓐꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓴ ꓟꓳꓸ ꓖꓶ ꓢꓲ ꓡ ꓞꓳ ꓔꓯ ꓟꓸ ꓧꓪꓸ ꓛꓲ ꓡ ꓝꓲˍ ꓥ꓿ ꓪꓴ-ꓢ ꓐꓯ ꓘꓶ ꓕꓱ ꓟ ꓗꓪ ꓐꓰ ꓝꓴꓲ ꓠꓬ ꓕꓱ ꓟ ꓥꓳ꓿ ꓕꓱ ꓟ ꓠꓬ ꓪꓴ-ꓢ ꓠꓲꓹ ꓒꓴˍ ꓟ ꓥꓳ꓿ ꓕꓱ ꓟ ꓠꓬ ꓟꓽ ꓙꓲˍ ꓟ ꓥꓳ꓾ ꓙꓲˍ ꓟ ꓥꓳ ꓐꓰ ꓒꓯꓼ ꓦꓰꓼ ꓐꓱ ꓦꓰꓼ ꓐ ꓡ ꓟ ꓠꓬ ꓪꓴ-ꓢ ꓬꓲ ꓐꓯ ꓘꓶ ꓗꓪ ꓐꓰ ꓥ ꓡꓳ꓿ ꓖꓳ ꓠꓬꓲ ꓠꓬꓲ ꓟꓳꓽ ꓓꓴ ꓐꓯˍ ꓟ ꓠꓬ ꓣꓳ ꓟꓽ ꓙꓲˍ ꓟ ꓔꓯ ꓫꓬꓼ ꓫꓬꓼ ꓡꓰ ꓟꓳꓻ ꓡ ꓟ ꓠꓬ ꓠꓬꓲ ꓟꓳꓽ ꓓꓴ ꓥ ꓡꓳ꓿ ꓠꓬꓲ ꓟꓳꓽ ꓓꓴ ꓠꓯꓸꓼ ꓗꓪ ꓫꓱ ꓔꓬ ꓕꓯ ꓠꓬ ꓟꓴꓽ ꓗꓪ ꓦꓲ ꓗꓪ ꓫꓱ ꓐ ꓡ꓿ ꓪꓴ-ꓢ ꓠꓵˍ ꓟ ꓡꓰ ꓐꓰ ꓠꓲꓹ ꓡꓶꓸ ꓢꓲꓽ ꓡꓶꓸ ꓐ ꓡ ꓟ ꓠꓬ ꓪꓴ-ꓢ ꓐꓯ ꓘꓶ ꓢꓷꓸˍ ꓟ ꓗꓪ ꓐꓰ ꓪꓴ-ꓢ ꓐꓯ ꓘꓶ ꓗꓪ ꓐꓳ ꓔ ꓟ ꓗꓪ ꓐꓰ ꓣꓳ ꓧꓪꓸ ꓛꓲ ꓓꓴ ꓥ ꓪ꓿ ꓐꓯ ꓟꓴ ꓠꓬ ꓮꓸ ꓫꓵ ꓔꓯ ꓘꓶꓽ ꓡ ꓡ꓾ ꓟꓴꓽ ꓗꓪ ꓡꓯꓼ ꓫꓴ ꓠꓬ ꓮꓸ ꓫꓵ ꓟꓶˍ ꓡ꓾ ꓪꓴ-ꓢ ꓠꓬ ꓮ ꓡꓲ ꓫꓵꓽ ꓔꓯ ꓗꓹ ꓛꓲˍ ꓡ꓾ ꓮꓽ ꓙꓵ ꓡꓱꓸꓼ ꓠꓬ ꓪꓴ-ꓢ ꓐꓯ ꓘꓶ ꓡꓰ ꓫꓬꓼ ꓫꓬꓼ ꓡꓰ ꓟꓳꓸ ꓖꓶ ꓡ ꓓꓴ ꓟ ꓥꓳ꓿ ꓪꓴ-ꓢ ꓐꓯ ꓘꓶ ꓬꓲ ꓔꓯ ꓓꓴ ꓒꓬꓱꓽ ꓠꓬꓲ ꓓꓴˍ ꓡꓰ ꓐꓰ ꓗꓹ ꓥ ꓐꓰ ꓐꓳ ꓔ ꓡꓳ꓿ ꓕꓲ ꓘꓳ ꓡꓱ ꓕꓴ 13 ꓕꓱ 12 ꓝꓲ꓾ ꓮ ꓟꓶ ꓣꓳꓽ ꓠꓬ ꓒꓬꓱꓽ ꓠꓬꓲ ꓓꓴ ꓗꓪ ꓶꓻ ꓶˍ ꓐꓰ ꓟꓳˍ ꓡꓳ꓿ ꓢ ꓖꓪ ꓠꓽ ꓒꓬꓱꓽ ꓔꓳꓹ ꓟꓬ ꓔꓳꓹ ꓟꓳˍ ꓥꓳ꓿ ꓮ ꓟꓶ ꓥꓪ ꓠꓬ ꓕꓲ ꓐꓱ ꓤ ꓡꓰ ꓢꓷꓸˍ ꓡꓳ꓿ ꓢ ꓖꓪ ꓠꓬ ꓢꓲ ꓒꓽ ꓥꓪ ꓔꓯ ꓢꓷꓸ ꓖꓴ ꓡꓰˍ ꓟ ꓡꓰ ꓐꓰ ꓥꓪˍ ꓟꓲ ꓢꓷꓸ ꓖꓴ ꓡꓰˍ ꓥꓳ꓿ ꓪꓴ-ꓢ ꓬꓲ ꓐꓯ ꓘꓶ ꓠꓬ ꓒꓬꓱꓽ ꓠꓬꓲ ꓓꓴˍ ꓡꓰ ꓐꓰ ꓥ ꓡꓳ꓿ ꓒꓬꓱꓽ ꓠꓬꓲ ꓓꓴ ꓐꓯ ꓕꓯ ꓕꓱ ꓡꓱ ꓠꓬꓲ ꓠꓹ ꓩꓴ ꓕꓯ ꓣꓳ ꓒꓬꓱꓽ ꓮ ꓡꓲ ꓗꓹ ꓟ ꓮꓽ ꓙꓵ ꓢꓷꓸ ꓡꓰˍ ꓓꓴ ꓟ ꓥꓳ꓿ ꓮ ꓡꓲ ꓗꓪ ꓠꓯꓸ ꓡ꓾ ꓮ ꓡꓲ ꓗꓪ ꓞꓼ ꓠꓯ ꓕꓲ ꓢꓶ ꓓꓰˍ ꓡ꓾ ꓦꓬꓼ ꓝꓲꓸ ꓕꓲ ꓢꓶ ꓓꓰˍ ꓡ ꓐꓯˍ ꓟ ꓠꓬ ꓒꓬꓱꓽ ꓠꓬꓲ ꓓꓴ ꓗꓪ ꓐꓰ ꓟꓳꓻ ꓫꓬꓼ ꓡꓰ ꓐ ꓡ꓿ ꓖꓳ ꓡꓱ ꓥ ꓟꓲ ꓫꓬꓹ ꓫꓬꓹ ꓠꓬ ꓟꓳꓻ ꓛꓲ ꓟꓽ ꓓ ꓥ ꓟꓲ ꓪꓴ-ꓢ ꓐꓯ ꓘꓶ ꓗꓪ ꓐꓰ ꓠꓴ ꓟꓽ ꓙꓲ ꓟꓽ ꓜꓳꓽ ꓟ ꓠꓴ ꓮ ꓡꓲ ꓔ ꓟ ꓠꓴ ꓫꓱꓹ ꓮ ꓡꓲ ꓔ ꓟ ꓮꓽ ꓙꓵ ꓠꓯ ꓪꓴ-ꓢ ꓕꓳ ꓶ ꓗꓪ ꓐꓰ ꓣꓳ ꓔꓯ ꓟꓸ ꓖꓶ ꓡ꓿ ꓠꓲꓹ ꓟ ꓩꓴ ꓢꓴ ꓠꓬ ꓠꓲꓹ ꓟ ꓠꓴꓽ꓾ ꓟꓽ ꓖꓽ ꓖꓶ ꓢꓴ ꓠꓬ ꓖꓽ ꓖꓶ꓾ ꓖꓳꓼ ꓠꓲꓹ ꓙꓳ ꓢꓴ ꓠꓬ ꓔꓱꓹ ꓡ꓾ ꓦꓯꓸ ꓠꓲꓹ ꓙꓵꓽ ꓢꓴ ꓠꓬ ꓦꓯꓸ ꓠꓲꓹ ꓟꓽ ꓙꓵꓽ ꓡ꓿ ꓪꓴ-ꓢ ꓬꓲ ꓐꓯ ꓘꓶ ꓠꓬ ꓠꓬꓲ ꓟꓳꓻ ꓓꓴˍ ꓡꓰ ꓐꓰ ꓥ ꓢꓲ ꓕꓱ ꓗꓪ ꓕꓱ ꓡꓰ ꓔ ꓐꓷ ꓡꓯ꓾ ꓥꓪ ꓫꓱꓽ ꓟ ꓕꓱ ꓟ ꓟꓽ ꓙꓵꓻ ꓢꓲꓽ ꓐꓷ꓾ ꓥꓪ ꓓꓵꓽ ꓙꓽˍ ꓟ ꓕꓲ ꓫꓵꓽ ꓟ ꓟꓽ ꓜꓳꓽˍ ꓢꓲꓽ ꓐꓷ ꓐꓯˍ ꓟ ꓪꓴ-ꓢ ꓐꓯ ꓘꓶ ꓠꓯꓸꓼ ꓗꓪ ꓐꓰ ꓣꓳ ꓔꓯ ꓒꓬꓱꓽ ꓠꓬꓲ ꓓꓴ ꓗꓪ ꓠꓬꓲ ꓠꓹ ꓟ ꓡꓰ ꓐꓰ ꓠꓴ ꓒꓬꓱꓽ ꓮ ꓡꓲ ꓗꓹ ꓟ꓾ ꓠꓴ ꓫꓱꓹ ꓮ ꓡꓲ ꓗꓹ ꓟ꓾ ꓠꓴ ꓠꓲꓹ ꓟ ꓮ ꓡꓲ ꓗꓹ ꓟ ꓠꓬ ꓪꓴ-ꓢ ꓐꓯ ꓘꓶ ꓗꓪ ꓐꓰ ꓠꓬꓲ ꓟꓳꓻ ꓡꓰ ꓓꓻ ꓥ꓿ ꓖꓳ ꓡꓱ ꓠꓬꓲ ꓬꓰ-ꓢꓴ ꓥ ꓟꓲ ꓬꓲ ꓪꓴꓸ ꓪꓽ ꓚꓲ ꓗꓪ ꓓꓯ ꓙꓰ ꓢꓲ ꓶꓼ ꓘꓶꓽ ꓫꓱꓹ ꓘꓶꓽ ꓟ-ꓕꓲ 5 ꓕꓱ 7 ꓕꓱ ꓠꓯꓸꓼ ꓗꓪ ꓟꓸ ꓖꓶˍ ꓟ ꓠꓬ ꓟꓲ ꓠꓯ ꓡ ꓞꓳ ꓐꓴ ꓮ ꓡꓲ ꓢꓲ ꓪꓴ-ꓢ ꓐꓰ ꓧꓳꓹ ꓡꓰ ꓚꓱꓹ ꓝꓴꓲ ꓠꓬ ꓮꓸ ꓫꓵ ꓥ ꓟ꓾ ꓪꓴ-ꓢ ꓠꓵˍ ꓟ ꓮꓸ ꓫꓵ ꓥ ꓟ꓾ ꓪꓴ-ꓢ ꓤ ꓠꓱ ꓠꓬ ꓮ ꓡꓲ ꓬꓰ ꓙꓲꓽ ꓙꓳˍ ꓟ ꓬꓲ ꓫꓵꓽ ꓬꓲ ꓙꓵꓽ ꓟꓸ ꓩꓴ ꓡ ꓟ ꓠꓬ ꓕꓱ ꓟ ꓑꓶꓸ ꓓꓴ ꓥꓳ꓿ ꓕꓱ ꓟ ꓠꓬ ꓒꓬꓱꓽ ꓠꓬꓲ ꓓꓴ ꓪꓴ-ꓢ ꓐꓯ ꓘꓶꓽ ꓗꓪ ꓡꓳꓸ ꓠꓬꓲ ꓕꓽ ꓢꓲ ꓠꓴ ꓫꓱꓹ ꓥ ꓫꓱꓹ ꓠꓴ ꓙꓲˍ ꓟ ꓟꓽ ꓙꓲˍ ꓟ ꓜꓳꓽˍ ꓟ ꓫꓱꓹ ꓔꓯ ꓡꓳꓸ ꓢꓷꓸ ꓡꓰ ꓐ ꓡ ꓟ ꓠꓬ ꓪꓴ-ꓢ ꓐꓯ ꓘꓶꓽ ꓪꓴꓸ ꓠꓬꓲ ꓥ ꓪ꓿ ꓢ ꓟ ꓕꓲ ꓟ ꓪꓴ-ꓢ ꓐꓯ ꓘꓶꓽ ꓠꓬ ꓜꓽ ꓓꓴˍ ꓡꓰ ꓐꓰ ꓗꓹ ꓡꓳ꓿ ꓜꓽ ꓓꓴˍ ꓡꓰ ꓐꓰ ꓗꓹ ꓡꓳ ꓐꓯˍ ꓟ ꓠꓬ ꓟ-ꓕꓲ 4 ꓕꓱ 4 ꓝꓲ ꓗꓪ ꓢ-ꓓꓯ ꓡꓰ ꓬꓰ-ꓢꓴ ꓔꓯ ꓠꓴ ꓠꓬ ꓪꓴ-ꓢ ꓬꓰ ꓐꓰ ꓥ ꓕꓯ ꓠꓽ ꓮꓸ ꓛꓲ ꓕꓱ ꓟꓬ ꓟ ꓑ ꓑ ꓒꓬꓱꓼ ꓡ ꓝꓲ ꓢꓲ ꓜꓽ ꓕꓱ ꓡꓱ ꓐꓯꓳ꓿ ꓬꓰ-ꓢꓴ ꓡꓰ ꓐꓯ ꓖꓶˍ ꓟ ꓠꓬ ꓮ ꓡꓲ ꓐꓯ꓾ ꓞꓳ ꓤ ꓠꓬ ꓑ ꓑ ꓗꓪ ꓐꓰ ꓡꓰ ꓢꓯꓸ ꓔꓬ ꓡꓳ ꓟꓽ ꓥ꓾ ꓪꓴ-ꓢ ꓐꓯ ꓘꓶꓽ ꓗꓪ ꓐꓰ ꓢꓯꓸ ꓔꓬ ꓡꓳ ꓐꓰ ꓐꓯ ꓖꓶꓳ꓿ ꓪꓴ-ꓢ ꓐꓯ ꓘꓶꓽ ꓠꓬ ꓦ ꓢꓯꓸ ꓔꓬ ꓓꓴ ꓧꓪꓽ ꓖꓳ ꓓꓱ ꓢꓯꓸ ꓔꓬ ꓓꓴ ꓠꓬ ꓧꓪꓽ ꓖꓳ ꓓꓱ ꓗꓪ ꓟ ꓜꓽ ꓓꓴ ꓓꓳꓻ ꓓꓴ ꓥ ꓪ꓿ ꓖꓳ ꓡꓱ ꓥ ꓟꓲ ꓪꓴ-ꓢ ꓠꓯꓸꓼ ꓗꓪ ꓦ ꓕꓲ ꓒꓳꓹ ꓗꓪ ꓢꓯꓸ ꓔꓬ ꓐ ꓡ ꓠꓹ ꓟ ꓠꓬ ꓪꓴ-ꓢ ꓐꓯ ꓘꓶꓽ ꓵˍ ꓟ ꓗꓪ ꓐꓰ ꓪꓴ-ꓢ ꓐꓯ ꓘꓶꓽ ꓠ ꓡꓳꓹ ꓒꓵꓽ ꓛꓳˍ ꓟ ꓗꓪ ꓐꓰ ꓦ ꓗꓪ ꓢꓯꓼ ꓙꓳˍ ꓟ꓾ ꓦ ꓗꓪ ꓙ ꓫꓱꓽ ꓐ ꓡ ꓟ꓾ ꓦ ꓗꓪ ꓟꓲꓽ ꓣꓱꓻ ꓐ ꓡ ꓟ ꓠꓬ ꓪꓴ-ꓢ ꓐꓯ ꓘꓶꓽ ꓪꓴꓸ ꓠꓬꓲ ꓥ ꓪ꓿ ꓟꓴꓽ ꓖꓪ 1 ꓕꓱ 2 ꓝꓲꓸ ꓗꓪ ꓬꓲꓻ ꓧꓳꓽ ꓧꓪꓽ ꓙꓵꓽ ꓗ ꓔꓯ ꓟꓳꓼ ꓡꓳ ꓢ ꓘꓪ ꓓꓵꓽ ꓙ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓬꓲ ꓒꓬꓽ ꓠꓲꓹ ꓛꓲ ꓛꓲ ꓬꓲ ꓓꓱꓽ ꓝꓲꓸ ꓗꓪ ꓬꓲ ꓢꓶꓽ ꓓꓱꓽˍ ꓟ ꓢꓲꓹ ꓜꓲˍ ꓡꓰ ꓐꓰ ꓗꓹ ꓥ꓿ ꓪꓴ-ꓢ ꓐꓯ ꓘꓶꓽ ꓠꓬ ꓦ ꓗꓪ ꓟ ꓪꓴ-ꓢ ꓤ ꓠꓱ ꓐꓴ ꓢꓯꓸ ꓔꓬ ꓐ ꓡ ꓠꓹ ꓟ꓾ ꓪꓴ-ꓢ ꓟꓲꓽ ꓬꓰ ꓐ ꓡ ꓠꓹ ꓟ꓾ ꓙꓲˍ ꓟ ꓟꓲꓽ ꓬꓰ ꓐ ꓡ ꓠꓹ ꓟ ꓐꓰ ꓙ ꓫꓱꓽ ꓐ ꓡ ꓠꓹ ꓟ꓾ ꓠꓲꓹ ꓡꓶꓸ ꓢꓶꓽ ꓡꓶꓸ ꓐ ꓡ ꓟ ꓐꓰ ꓢꓯꓸ ꓔꓬ ꓡꓵꓺ ꓔꓬ ꓐ ꓡ ꓠꓹ ꓟ꓾ ꓦ ꓗꓪ ꓬꓲ ꓢꓶꓽ ꓓꓱꓼ ꓐ ꓡ ꓟ ꓠꓬ ꓪꓴ-ꓢ ꓐꓯ ꓘꓶꓽ ꓗꓪ ꓐꓰ ꓥ ꓪ꓿ ꓖꓳ ꓟ ꓠꓬ ꓦ ꓗꓪ ꓜꓽ ꓓꓴ ꓥ ꓢꓲ ꓐꓳ ꓡ ꓓꓴ꓾ ꓢꓯꓼ ꓙꓳ ꓡ ꓓꓴ꓾ ꓪꓴꓽ ꓡ ꓟꓴ ꓡ ꓓꓴ ꓥ ꓪ꓿ ꓡꓲ ꓟ ꓕꓲ ꓟ ꓪꓴ-ꓢ ꓐꓯ ꓘꓶꓽ ꓬꓲ ꓔꓯ ꓓꓴ ꓬꓲꓻ ꓙꓰˍ ꓡꓰ ꓐꓰ ꓗꓹ ꓡꓳ꓿ ꓬꓳ-ꓦ 7 ꓕꓱ 37 ꓝꓲꓸ ꓗꓪ ꓑꓮꓲ ꓬꓰˍ ꓟ ꓦꓬꓼ ꓠꓬꓲ ꓓꓽ ꓟ ꓡꓳꓹ ꓬꓰˍ ꓕꓲ ꓠꓬꓲ ꓗꓪ ꓠꓬ ꓬꓰ-ꓢꓴ ꓦꓰꓼ ꓞꓹ ꓢꓲ ꓢꓯꓼ ꓓꓽ ꓟ ꓡꓰ ꓮꓽ ꓟ ꓢꓲꓽˍ ꓠꓬ ꓥꓪ ꓔꓯ ꓧꓪ ꓓꓳ ꓡꓯ꓾ ꓥꓪ ꓠꓲ ꓠꓴ ꓦꓬꓼ ꓔꓯꓹ ꓡ ꓠꓲ ꓟꓽ ꓐꓯˍ꓿ ꓥꓪ ꓔꓬ ꓗꓪ ꓡꓯ꓾ ꓥꓪ ꓔꓬ ꓗꓪ ꓡ ꓢꓲ ꓧꓪ ꓓꓳ ꓡꓯ ꓐꓯˍ꓿ ꓠꓬꓲꓸ ꓟꓲ ꓢꓯꓼ ꓟꓬ ꓬꓲꓻ ꓙꓬ ꓕꓲ ꓞꓲꓼ ꓕꓲ ꓑ ꓟꓽ ꓢꓲꓽ ꓡ ꓟ ꓢꓯꓼ ꓟꓬ ꓬꓲꓻ ꓙꓬ ꓓꓳ ꓠꓹ ꓟ ꓠꓬ ꓪꓽ ꓘꓴ ꓦꓲ ꓗꓪ ꓠꓬꓲꓸ ꓟꓲ ꓣꓳ ꓕꓱ ꓡꓱ ꓜꓲꓼ ꓡ ꓕꓯ ꓪꓴ-ꓢ ꓐꓯ ꓘꓶ ꓠ ꓠꓹ ꓟꓶ ꓡꓰˍ ꓟ ꓠꓬ ꓢꓯꓼ ꓟꓬ ꓬꓲꓻ ꓙꓬ ꓧꓪ ꓔꓶꓸ ꓗꓪ ꓧꓪ ꓡ ꓟ ꓥ ꓪ꓿ ꓢꓯꓼ ꓟꓬ ꓜ ꓜꓽ ꓔꓶꓸ ꓗꓪ ꓜꓽ ꓡ ꓟ ꓥ ꓡꓳ꓿ ꓟꓳꓸ ꓖꓶ ꓓꓴ 22 ꓕꓱ 17 ꓝꓲꓹ ꓗꓪ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓰ ꓐꓯ ꓝꓲ꓾ ꓢꓲꓽ ꓢꓴ ꓔꓯ ꓠꓬ ꓬꓲ ꓒꓵꓽ ꓟꓽ ꓐꓶ ꓐꓶ ꓢꓯꓼ ꓟꓬ ꓬꓲꓻ ꓙꓬ ꓓꓳ ꓝꓲ ꓙꓳ꓿ ꓢꓯꓼ ꓟꓬ ꓬꓲꓻ ꓙꓬ ꓠꓬ ꓢꓲꓽ ꓫꓬ ꓟ ꓐꓰ ꓟꓯꓸ ꓡꓰ ꓟ ꓳ ꓟ ꓮꓸ ꓫꓵ ꓥ꓿ ꓢꓲꓽ ꓫꓬ ꓟ ꓠꓬ ꓪꓴ-ꓢ ꓬꓲ ꓦ ꓥ꓿ ꓟꓯꓸ ꓡꓰ ꓟ ꓠꓬ ꓮꓽ ꓟ ꓥ ꓡ꓿ ꓟꓯꓸ ꓡꓰ ꓟ ꓠꓬ ꓘꓴ ꓜꓲ ꓞꓳ ꓥ ꓡꓳ꓿ ꓠꓬꓲꓸ ꓟꓲ ꓦ ꓡꓱ ꓢꓴ ꓮꓽ ꓙꓵ ꓠꓬ ꓙꓲ-ꓢꓴ ꓟꓯꓸ ꓡꓰ ꓟ꓿ ꓦ ꓡꓱ ꓢꓴ ꓠꓯꓸꓼ ꓗꓪ ꓠꓬ ꓢꓲꓽ ꓫꓬ ꓟ ꓦ ꓔꓬ꓿ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓰ ꓐꓯ ꓝꓲ꓾ ꓢꓲꓽ ꓢꓴ ꓔꓯ ꓠꓬ ꓬꓲ ꓒꓵꓽ ꓟꓽ ꓐꓶ ꓐꓶ ꓢꓯꓼ ꓟꓬ ꓬꓲꓻ ꓙꓬ ꓓꓳ ꓝꓲˍ ꓐꓯˍ꓿ ꓠꓬꓲꓸ ꓟꓲ ꓣꓳ ꓥ ꓟꓲ ꓪꓴ-ꓢ ꓤ ꓠꓱ ꓥ ꓕꓯ ꓣꓳ ꓤ ꓣꓳ ꓠꓱ ꓔꓯ ꓮ ꓟꓲꓽꓳ ꓕꓱ ꓡꓱ ꓬꓰ ꓕꓽ ꓢꓲ ꓪꓴ-ꓢ ꓠꓲꓽ ꓒꓴˍ ꓥ꓿ ꓣꓳ ꓠꓽ ꓪꓴ-ꓢ ꓤ ꓠꓱ ꓥꓳ ꓫꓬ ꓕꓲ ꓫꓵꓽ ꓟ ꓬꓰ ꓟꓽ ꓓ꓿ ꓥ ꓜꓽꓳ ꓕꓱ ꓟ ꓬꓰ ꓟꓽ ꓙꓵ꓾ ꓕꓱ ꓟ ꓠꓬ ꓟꓽ ꓙꓵ꓾ ꓕꓱ ꓟ ꓠꓬ ꓙꓵꓽˍ ꓥ꓾ ꓕꓱ ꓡꓱ ꓬꓰ ꓖꓳ ꓡꓱ ꓬꓰ ꓐꓰ ꓟꓯꓸ ꓡꓰ ꓟ ꓐꓴ ꓡꓰ ꓣꓳ ꓔꓯ ꓖꓶ ꓡ ꓟ ꓣꓳ ꓤ ꓣꓳ ꓠꓱ ꓐꓴ ꓔꓯ ꓟꓸ ꓖꓶˍ ꓟ ꓕꓱ ꓟ ꓠꓬ ꓢꓲꓽ ꓫꓬ ꓟ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓯ ꓝꓲ꓾ ꓢꓲꓽ ꓢꓴ ꓔꓯ ꓠꓬ ꓬꓲ ꓒꓵꓽ ꓟꓽ ꓐꓶ ꓐꓶ ꓢꓯꓼ ꓟꓬ ꓬꓲꓻ ꓙꓬ ꓓꓳ ꓝꓲ ꓐꓯ꓿ ꓠꓴ ꓠꓲ ꓤ ꓠꓴ ꓤ ꓠꓴ ꓔꓯ ꓟꓸ ꓖꓶ ꓢꓲ ꓪꓴ-ꓢ ꓐꓯ ꓘꓶ ꓟꓸ ꓖꓶ ꓕꓯ ꓠꓴ ꓤ ꓠꓴ ꓠꓲ ꓠꓴ ꓔꓯ ꓒꓴ ꓐꓶ ꓡ ꓡ ꓟꓽ ꓐꓶ ꓡ꓿ ꓫꓸ ꓟꓳ ꓡꓰ ꓐꓯ ꓟꓽ ꓗꓴꓸ ꓫꓵꓽ ꓡꓰ ꓙꓳˍ ꓢꓲ ꓥꓳ꓿ ꓖꓳ ꓡꓱ ꓥ ꓟꓲ ꓣꓳ ꓠꓬ ꓬꓲ ꓒꓵꓽ ꓟꓽ ꓐꓶ ꓐꓶ ꓢꓲꓽ ꓫꓬ ꓟ ꓐꓰ ꓟꓯꓸ ꓡꓰ ꓟ ꓡꓰ ꓢꓲꓽ ꓢꓴ ꓥ ꓕ ꓑꓳꓸ ꓔꓯ ꓖꓶˍ ꓥ ꓐꓯˍ ꓟ ꓠꓬ ꓠꓬꓲꓸ ꓟꓲ ꓠꓴˍ ꓐꓰ ꓥꓪ ꓞꓲ ꓣꓳ ꓢꓴ ꓐꓴ ꓔꓯ ꓑ ꓕꓲ ꓑ ꓠꓷꓼ ꓔꓬ ꓢꓴ ꓐꓴ ꓔꓯ ꓣꓳ ꓪꓴ-ꓢ ꓤ ꓠꓱ ꓠꓽ ꓕꓱ ꓡꓱ ꓬꓲ ꓙꓵꓽ ꓟꓽ ꓙꓳ꓾ ꓕꓱ ꓟ ꓕꓽ ꓬꓲ ꓕꓱ ꓬꓲ ꓕꓽ ꓟꓽ ꓙꓵ꓾ ꓪꓴ-ꓢ ꓟꓽ ꓠꓲꓹ ꓒꓴ ꓕꓱ ꓡꓱ ꓢꓯꓼ ꓖꓶˍ ꓟ ꓠꓬ ꓢꓲꓽ ꓫꓬ ꓟ ꓐꓰ ꓟꓯꓸ ꓡꓰ ꓟ ꓡꓰ ꓡꓯꓼ ꓐꓯˍ ꓟ ꓕꓱ ꓟ ꓥꓳ꓿ ꓢꓯꓼ ꓟꓬ ꓬꓲꓻ ꓙꓬ ꓖꓶ ꓓꓳˍ ꓠꓲ ꓐꓯˍ ꓟ ꓠꓬ ꓪꓴ-ꓢ ꓐꓯ ꓘꓶ ꓠꓬ ꓢꓯꓼ ꓟꓬ ꓬꓲꓻ ꓙꓬ ꓥ ꓡꓳ꓿ ꓝꓮꓲ ꓕꓲ ꓘꓶꓽ ꓟ ꓠꓬ ꓠꓯ ꓞꓲꓼ ꓥ ꓡꓳ ꓙꓳ꓿ ꓟꓴꓽ ꓖꓪ 107 ꓕꓱ 20 ꓝꓲ꓾ 20 ꓝꓲ ꓗꓪ ꓕꓱ ꓡꓱ ꓐꓳ ꓔ ꓡꓳ꓿ ꓬꓲ ꓡꓰ ꓬꓲ ꓐꓯ ꓘꓶꓽ ꓔꓯ ꓝꓲ ꓩꓴ ꓗꓷ ꓢꓲ ꓬꓲ ꓪꓽ ꓔꓯ ꓫꓬꓹ ꓓꓻ ꓡꓰ ꓝꓲ ꓢꓲ ꓠꓬꓲ ꓟꓶꓽ ꓬꓰ ꓖꓴ ꓗꓪ ꓐꓰ ꓬꓲ ꓪꓽ ꓔꓯ ꓚꓬꓴ ꓓꓳ ꓡ ꓡꓳ꓿ ꓪꓴ-ꓢ ꓐꓯ ꓘꓶ ꓠꓬ ꓟꓶꓽ ꓬꓰ ꓖꓴ ꓗꓪ ꓙꓰˍ ꓟ ꓔꓯ ꓫꓬꓹ ꓓꓻ ꓡꓰ ꓝꓲ ꓓꓴ ꓥ ꓙꓳ꓿ ꓛꓬꓼ ꓟꓵˍ ꓔꓳꓸ ꓗꓪ ꓙꓰ ꓔꓬ ꓟ ꓔꓯ ꓪꓴ-ꓢ ꓐꓯ ꓘꓶ ꓠꓲ ꓕꓱ ꓡꓱ ꓪꓴ-ꓢ ꓐꓯ ꓘꓶ ꓑ ꓙꓽ ꓢꓲ ꓘꓳ ꓣꓴ ꓢꓴ ꓐꓴ ꓠꓯ ꓛꓬꓼ ꓟꓵˍ ꓔꓳꓸ ꓗꓪ ꓫꓸ ꓙꓵˍ ꓟ ꓐꓯ ꓟꓴ ꓗꓪ ꓐꓰ ꓓꓳ ꓡ ꓠꓹ ꓟ ꓐꓱꓳ꓿ ꓠꓻ ꓙꓳˍ ꓟ ꓦ ꓠ ꓠꓹ ꓟ ꓔꓯ ꓫꓬꓹ ꓓꓻ ꓡꓰ ꓓꓴ ꓠꓯ ꓞꓲꓼ ꓥ ꓪ ꓐꓯˍ ꓥ꓿ ꓠꓯ ꓞꓲꓼ ꓡꓰ ꓐꓰ ꓗꓹ ꓥ꓿ ꓦ ꓠ ꓔꓯ ꓫꓬꓹ ꓓꓻ ꓡꓰ ꓓꓴ ꓠꓯ ꓞꓲꓼ ꓟꓶꓽ ꓬꓰ ꓖꓴ ꓗꓪ ꓐꓰ ꓐꓯ ꓟꓴ ꓘꓶꓽ ꓖꓴ ꓗꓪ ꓐꓰ ꓚꓬꓴ ꓟꓶ ꓠꓹ ꓟ ꓡꓲ ꓖꓶ ꓠꓹ ꓟ ꓟꓶꓽ ꓬꓰˍ ꓟ ꓠꓻ ꓫꓵꓽ ꓗꓪ ꓐꓰ ꓫꓬꓹ ꓓꓻ ꓡꓰ ꓓꓴ ꓠꓯ ꓞꓲꓼ ꓥ ꓪ ꓐꓰ ꓐꓳ ꓔ ꓡꓳ꓿ ꓖꓳ ꓡꓱ ꓠꓬꓲ ꓪꓴ-ꓢ ꓐꓯ ꓘꓶ ꓠ ꓠꓹ ꓟ ꓗꓪ ꓐꓰ ꓛꓬꓼ ꓟꓵꓽ ꓗꓪ ꓙꓰˍ ꓟ ꓙ ꓖꓴ ꓗꓪ ꓐꓰ ꓚꓱꓹ ꓬꓲꓼ ꓡ ꓢꓲ ꓟꓴꓽ ꓗꓪ ꓦꓲ ꓗꓪ ꓙꓰ ꓐ ꓡ ꓟ ꓠꓬ ꓪꓴ-ꓢ ꓐꓯ ꓘꓶ ꓕꓱ ꓟ ꓗꓪ ꓐꓰ ꓥ ꓪ꓿ ꓖꓳ ꓡꓱ ꓠꓬꓲ ꓪꓴ-ꓢ ꓐꓯ ꓘꓶ ꓠꓬ ꓟꓳꓸ ꓖꓶ ꓓꓴ 10 ꓕꓱ 10 ꓝꓲꓸ ꓗꓪ ꓡꓳꓸ ꓠꓬ ꓕꓯ ꓟꓷꓽ ꓠꓷꓹ ꓗꓪ ꓜꓽ ꓠꓬ ꓐꓲꓽˍ ꓡꓰ ꓐꓰ ꓛꓵˍ ꓡꓳ꓿ ꓦꓲ ꓟ ꓗꓪ ꓠꓬ ꓘꓪꓽ ꓡꓰˍ ꓡꓳ꓿ ꓪꓴ-ꓢ ꓐꓯ ꓘꓶ ꓠꓬ ꓠꓬꓲꓽ ꓩꓴꓸ ꓙꓳˍ ꓟ ꓔꓯ ꓕꓽ ꓟꓲ ꓡꓰ ꓝꓲ꓿ ꓮ ꓡꓲꓳ ꓐꓯ ꓠꓬ ꓠꓯ ꓞꓲꓼ ꓥ ꓕ ꓑꓳꓸ ꓠꓬ ꓬꓲ ꓓꓯꓽ ꓢꓲ ꓗꓪ ꓠꓬ ꓖꓱ ꓓ ꓠꓹ ꓟ ꓐꓱ ꓳ ꓟ ꓠꓬ ꓛꓵꓸ ꓡꓰ ꓟ ꓗꓷ ꓔ ꓥꓳ꓿ ꓖꓳ ꓡꓱ ꓥ ꓟꓲ ꓬꓲ ꓘꓴꓽ ꓠꓯꓸꓼ ꓗꓪ ꓠꓬ ꓮꓸ ꓫꓵ ꓡꓰ ꓗꓹ ꓟꓽ ꓛꓵꓽˍ ꓟ ꓗꓶ ꓔ ꓥꓳ꓿ ꓳꓸ ꓟ ꓠꓬ ꓬꓲ ꓘꓴꓽ ꓠꓯꓸꓼ ꓗꓪ ꓟ ꓠꓬ ꓠꓻ ꓫꓵꓽ ꓔꓯ ꓢꓰꓼ ꓓꓴ ꓥ ꓡꓳ꓿ ꓖꓳ ꓡꓱ ꓥ ꓟꓲ ꓬꓲ ꓓꓯꓽ ꓢꓲ ꓗꓪ ꓠꓬ ꓤ ꓠꓱ ꓐꓴ ꓔꓯ ꓠꓬ ꓐꓲꓽˍ ꓡꓰ ꓐꓰ ꓛꓵꓸ ꓡꓰ ꓤ ꓖꓱ ꓩꓴ ꓕꓯ ꓦꓲ ꓟ ꓗꓪ ꓠꓬ ꓘꓪꓽ ꓡꓰꓳ ꓙꓳ꓿ ꓟꓳꓸ ꓖꓶ ꓓꓴ 10 ꓕꓱ 10 ꓝꓲꓸ ꓗꓪ ꓕꓱ ꓡꓱ ꓐꓯˍ ꓥꓳ꓿ ꓛꓵꓸ ꓡꓰ ꓟ ꓠꓬ ꓮꓸ ꓫꓵ ꓥ ꓡ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ ꓥ ꓡꓳ꓿ ꓘꓪꓽˍ ꓟ ꓮꓸ ꓫꓵ ꓥ ꓡ꓿ ꓢꓯꓼ ꓟꓬ ꓝꓸ ꓟꓶ ꓢꓴ ꓐꓴ ꓠꓬ ꓢꓯꓼ ꓩꓴ ꓠ ꓔ ꓟ ꓣꓳˍ ꓟ ꓙ ꓖꓴ ꓣꓳˍ ꓟ ꓗꓹ ꓘꓶꓽ ꓗꓪ ꓙꓰ ꓠ ꓗꓹ ꓟ ꓡꓯꓼ ꓐꓳ ꓔꓶꓸ ꓓꓴ ꓑꓱꓸ ꓢꓲ ꓙꓰ ꓠ ꓗꓹ ꓟ ꓡꓽ ꓡꓲ ꓝꓶꓸ ꓢꓲ ꓙꓰ ꓠ ꓗꓹ ꓟ ꓕꓱ ꓟ ꓠꓬ ꓘꓪꓽˍ ꓟ ꓥ ꓡꓳ꓿ ꓘꓪꓽ ꓡꓲ ꓛꓵꓼ ꓡꓲ ꓠꓲ ꓪꓴ-ꓢ ꓐꓯ ꓘꓶ ꓕꓱ ꓟ ꓔꓯ ꓔꓲꓸ ꓩꓴ ꓓꓴ ꓟꓽ ꓥ꓾ ꓖꓱ ꓓꓵꓽ ꓡꓰ ꓓꓴ ꓮꓽ ꓓꓲꓽ ꓥ ꓪ꓿ ꓖꓳ ꓡꓱ ꓠꓬꓲ ꓪꓴ-ꓢ ꓐꓯ ꓘꓶ ꓠꓬ ꓠꓯ ꓞꓲꓼ ꓥ ꓪ꓿ ꓦ ꓠꓽ ꓔꓯ ꓓꓻ ꓡꓰ ꓓꓴ ꓝꓲ ꓓꓴ ꓥ ꓡꓳ꓿ ꓛꓳ ꓟ ꓕꓱ ꓟ ꓪꓴ-ꓢ ꓐꓯ ꓘꓶ ꓠꓬ ꓜꓻ ꓫꓵꓸ ꓡꓰ ꓐꓰ ꓗꓹ ꓡꓳ꓿ ꓟ-ꓘꓳ ꓗꓪ ꓟ-ꓘꓳ 4 ꓕꓱ 14 ꓝꓲꓸ ꓗꓪ ꓟ-ꓘꓳ 4 ꓕꓱ 14 ꓝꓲꓸ꓾ 4 ꓕꓱ 14 ꓝꓲꓸ ꓗꓪ ꓕꓱ ꓡꓱ ꓐꓳ ꓔ ꓡꓳ꓿ ꓜꓻ ꓫꓵꓸ ꓫꓵꓸ ꓢꓴ ꓠꓬ ꓪꓴ-ꓢ ꓐꓯ ꓘꓶ ꓫꓵˍ ꓡꓳ꓿ ꓜꓻ ꓫꓵꓸ ꓫꓵꓸ ꓢꓴ ꓠꓬ ꓪꓴ-ꓢ ꓐꓯ ꓘꓶ ꓫꓵˍ꓾ ꓪꓴ-ꓢ ꓐꓯ ꓘꓶ ꓠꓬ ꓜꓻ ꓫꓵꓸ ꓡꓰ ꓐꓰ ꓗꓹ ꓥ꓿ ꓜꓻ ꓫꓵꓸ ꓕꓱ ꓟ ꓫꓵꓸ ꓪꓴꓸ ꓕꓯ ꓡꓲ ꓖ ꓗꓪ ꓞꓰꓻ ꓡꓰˍ ꓥ꓿ ꓙꓽ ꓖꓴ ꓛꓲ ꓒꓯꓹ ꓕꓳ ꓕꓲ ꓗꓪ ꓮꓸ ꓒꓲꓽ ꓗꓪ ꓛꓴꓽ ꓘꓶꓻ ꓗꓪ ꓟꓵꓽ ꓙꓲˍ ꓟ ꓗꓪ ꓕꓱ ꓡꓲ ꓖ ꓞꓰꓻ ꓡꓰˍ ꓟ ꓔꓯ ꓢꓷꓸ ꓪ ꓓꓻˍ ꓡꓳ꓿ ꓡ ꓞꓳ ꓔꓯ ꓟꓸ ꓟꓲ ꓕꓱ ꓡꓱ ꓚ ꓪꓴ ꓡ ꓕꓯ ꓡ ꓞꓳ ꓠꓲꓹ ꓟ ꓕꓱ ꓟ ꓥ ꓟꓲ ꓕꓲ ꓐꓱ ꓐꓱ ꓠꓬ ꓬꓲ ꓕꓲ ꓫꓬꓼ ꓟ ꓚ ꓚꓰꓼ ꓧꓪꓽ ꓠꓲꓹ ꓚ ꓥꓳ꓿ ꓮ ꓑ ꓮ ꓬꓯꓼ ꓦꓬꓼ ꓠꓬꓲ ꓗꓪ ꓡꓰ ꓟꓸ ꓟꓬꓽ ꓕꓱ ꓡꓯꓼ ꓔꓲ ꓥꓳ꓿ ꓬꓲ ꓐꓶꓹ ꓔ ꓓꓴ ꓖꓶ ꓟꓽ ꓙꓳ ꓕꓱ ꓡꓱ ꓚ ꓚꓰꓼ ꓧꓪꓽ ꓠꓲꓹ ꓚ ꓥꓳ꓿ ꓦ ꓦ ꓜꓽ ꓓꓵꓽ ꓙꓽ ꓢꓴ ꓠꓬ ꓙ ꓖꓴ ꓘꓶꓽ ꓗꓪ ꓞꓰꓻ ꓬꓰˍ ꓟ ꓜꓻ ꓫꓵꓸ ꓡꓰ ꓐꓰ ꓗꓹ ꓡꓳ꓿ ꓖꓳ ꓡꓱ ꓥ ꓟꓲ ꓮꓸ ꓒꓲꓽ ꓓꓰ ꓗꓪ ꓞꓰꓻ ꓡꓰˍ ꓟ ꓠꓬ ꓘꓳ ꓠꓽ ꓘꓳ ꓣꓴˍ ꓥꓳ꓿ ꓖꓳ ꓡꓱ ꓥ ꓟꓲ ꓟꓶꓽ ꓞ ꓔꓶꓸ ꓡ ꓕꓯ ꓠꓬ ꓬꓲ ꓚꓰꓼ ꓟꓽ ꓙꓳˍ ꓟ ꓑꓶꓸ ꓓꓴ ꓙꓳ ꓣꓳ ꓙꓳ꓿ ꓫꓵꓽ ꓠꓬꓲ ꓜꓻ ꓠꓬꓲ ꓓꓴ ꓔꓳꓹ ꓜꓳꓽ ꓡ ꓕꓯ ꓡꓱꓸ ꓖꓬ ꓟ ꓠꓬ ꓮꓸ ꓒꓲꓽ ꓓꓰ ꓗꓪ ꓞꓰꓻ ꓡꓰˍ ꓟ ꓜꓻ ꓫꓵꓸ ꓥ ꓡꓳ꓿ ꓛꓴꓽ ꓠꓯꓸꓼ ꓗꓪ ꓞꓰꓻ ꓡꓰˍ ꓟ ꓠꓬ ꓪꓴꓽ ꓡ ꓡꓳ꓿ ꓛꓴꓽ ꓡꓰ ꓪꓴꓽ ꓜꓻ ꓡꓰ ꓪꓴꓽ꓾ ꓛꓴꓽ ꓡꓰ ꓪꓴꓽ ꓜꓻ ꓡꓰ ꓪꓴꓽ꓾ ꓕꓲ ꓡꓰ ꓐꓰ ꓕꓱ ꓡꓱ ꓪꓴꓽ ꓔꓯ ꓡꓯꓽ ꓘꓳ ꓡ ꓟ ꓥꓳ꓿ ꓳꓸ ꓟ ꓠꓬ ꓮ ꓟꓶ ꓣꓳ ꓜꓶꓻ ꓦꓬꓼ ꓠꓬꓲ ꓗꓪ ꓥ ꓟꓲ ꓖꓳ ꓡꓱ ꓥꓳ꓿ ꓟꓲ ꓠꓯ ꓒꓴ ꓤ ꓫꓵꓻ ꓤ ꓐꓰ ꓪꓴꓽ꓾ ꓠꓬꓲꓸ ꓟꓲ ꓣꓳꓽˍ ꓟꓲ ꓪꓴꓽ ꓕꓱ ꓡꓱ ꓪꓴꓽ ꓡ ꓢꓲ ꓠꓲ ꓮꓽ ꓟ ꓧꓪꓸ ꓟꓽ ꓧꓪꓸ ꓟ ꓕꓱ ꓡꓱ ꓮꓽ ꓟꓬꓹ ꓫꓵꓽ ꓗꓪ ꓔꓯ ꓡꓯꓽ ꓘꓳ ꓙꓰˍ ꓟ ꓪꓴꓸ ꓔꓯ ꓛꓴꓽ ꓟ ꓠꓲ ꓧꓪꓸ ꓬꓲꓼ ꓕꓽ ꓠꓬ ꓬꓲ ꓢꓶꓽ ꓟꓽ ꓓꓱꓼ ꓡ ꓟ ꓕꓲ ꓫꓵꓽ ꓟ ꓥꓳ꓿ ꓖꓳ ꓠꓬꓲ ꓪꓴ-ꓢ ꓐꓯ ꓘꓶ ꓠꓬ ꓟꓵꓽ ꓙꓲˍ ꓟ ꓗꓪ ꓞꓰꓻ ꓡꓰ ꓠꓲꓹ ꓟ ꓡꓶꓸ ꓢꓲ ꓠꓲ ꓪꓴ-ꓢ ꓔꓯ ꓓꓽ ꓪꓴꓸ ꓚꓬꓹ ꓢꓲ ꓠꓲ ꓮ ꓕꓯ ꓥ ꓟꓲ ꓪꓴ-ꓢ ꓔꓯ ꓓꓽ ꓪꓴꓸ ꓚꓬꓹ ꓔ ꓟ ꓠꓬ ꓟꓵꓽ ꓙꓲˍ ꓗꓪ ꓞꓰꓻ ꓡꓰˍ ꓟ ꓜꓻ ꓫꓵꓸˍ ꓡꓰ ꓐꓰ ꓗꓹ ꓡꓳ꓿ ꓥ ꓪꓽ ꓪꓴ-ꓢ ꓐꓯ ꓘꓶ ꓠꓬ ꓓꓶꓽ ꓐꓲˍ ꓡꓰ ꓐꓰ ꓗꓹ ꓡꓳ꓿ ꓓꓶꓽ ꓐꓲ ꓬꓲ-ꓡꓲ-ꓟꓲ 23 ꓕꓱ 29 ꓝꓲ꓾ ꓬꓲ-ꓡꓲ-ꓟꓲ 23 ꓕꓱ 29 ꓝꓲ ꓗꓪ ꓕꓱ ꓡꓱ ꓐꓯˍ ꓡꓳ꓿ ꓥꓪ ꓐꓯ ꓘꓶ ꓠꓬ ꓮꓸ ꓔꓳꓸˍ ꓡꓰ ꓐꓰ ꓗꓹ ꓡꓳ꓿ ꓟꓽ ꓥ ꓡ ꓖꓸ ꓔꓯ ꓓꓶꓽ ꓧꓶꓽ ꓗꓷˍ ꓟ ꓧꓳꓺ ꓓꓶꓽ ꓐꓬ ꓡꓰ ꓧꓳꓺ ꓓꓶꓽ ꓐꓬ ꓡꓰ ꓐꓰ ꓗꓹ ꓡꓳ꓿ ꓟꓽ ꓥ ꓡ ꓐꓰ ꓬꓲ ꓧꓳꓽ ꓧꓪ ꓡꓰ ꓐꓯˍ ꓡꓳ꓿ ꓪꓴ-ꓢ ꓐꓯ ꓘꓶ ꓠꓬ ꓓꓶꓽ ꓐꓬ ꓡꓰ ꓐꓰ ꓗꓹ ꓡꓳ꓿ ꓖꓸ ꓘꓴꓸ ꓔꓯ ꓓꓶꓽ ꓓꓴ ꓧꓳꓺ ꓔꓯ ꓓꓶꓽ ꓓꓴ ꓓꓶꓽ ꓧꓶꓽ ꓡꓰ ꓝꓲˍ ꓟ ꓪꓴ-ꓢ ꓐꓯ ꓘꓶ ꓥ ꓡꓳ ꓐꓰ ꓬꓲ-ꓡꓲ-ꓟꓲ ꓔꓯ ꓪꓴ-ꓢ ꓡꓰ ꓕꓱ ꓡꓱ ꓐꓯˍ ꓥ꓿ ꓬꓲꓼ ꓧꓳꓽ ꓧꓪꓽ ꓥꓪ ꓐꓯ ꓘꓶ ꓠꓬ ꓓꓶꓽ ꓓꓴ ꓥ ꓡꓳ꓿ ꓟ-ꓕꓲ 5 ꓕꓱ 5 ꓝꓲꓸ ꓗꓪ ꓠꓲꓹ ꓟ ꓠꓴꓽ ꓢꓴ ꓠꓽ ꓶꓼ ꓙꓳ ꓫꓱꓸ ꓙꓳˍ ꓡꓳ꓿ ꓮ ꓡꓲꓳ ꓐꓯ ꓠꓬ ꓬꓲ ꓪꓽ ꓠꓽ ꓟꓲ ꓠꓯ ꓓꓽ ꓟꓶ ꓡꓰˍ ꓥꓳ ꓙꓳ꓿ ꓩꓴˍ ꓟ ꓠꓲꓹ ꓟ ꓔꓯ ꓓꓶꓽ ꓠꓴꓽ ꓡꓰ ꓝꓲ ꓓꓴ꓾ ꓓꓴˍ ꓟ ꓠꓲꓹ ꓟ ꓠꓬꓲˍ ꓟ ꓓꓴ ꓓꓴˍ ꓗꓹ ꓟ ꓠꓲꓹ ꓟ ꓔꓯ ꓠꓬ ꓧꓳꓺ ꓓꓶꓽˍ ꓕꓽ ꓕꓽ ꓟ ꓠꓲ ꓕꓱ ꓡꓱ ꓓꓶꓽ ꓠꓲ ꓕꓱ ꓡꓱ ꓓꓶꓽ ꓙꓶ ꓩꓴˍ ꓪ ꓡꓰ ꓪꓴ-ꓢ ꓐꓯ ꓘꓶ ꓗꓪ ꓐꓰ ꓓꓴ ꓓꓴˍ ꓗꓹ ꓟ ꓔꓯ ꓕꓲ ꓫꓵꓽ ꓓꓶꓽ ꓙꓶ ꓩꓴ ꓡ ꓓꓴ ꓪꓴ-ꓢ ꓐꓯ ꓘꓶ ꓥ ꓪ꓿ ꓓꓶꓽ ꓐꓰ ꓓꓶꓽ ꓠꓴꓽ ꓡꓰ ꓝꓲ ꓓꓴ꓾ ꓓꓶꓽ ꓙꓶ ꓩꓴ ꓡ ꓝꓲ ꓓꓴ꓾ ꓓꓶꓽ ꓙꓵꓻ ꓡ ꓝꓲ ꓓꓴ ꓪꓴ-ꓢ ꓐꓯ ꓘꓶ ꓕꓱ ꓟ ꓥꓳ꓿ ꓖꓳꓼˍ ꓟ ꓔꓯ ꓓꓶꓽ ꓔꓱꓹ ꓩꓴ ꓓꓴ ꓖꓳꓼ ꓖꓳꓼ ꓧꓶꓸ ꓧꓶꓸ ꓟ ꓮꓽ ꓙꓵ ꓔꓯ ꓠꓬ ꓔꓱꓹ ꓔꓱꓹꓼ ꓐꓰ ꓓꓶꓽ ꓙꓶ ꓩꓴ ꓓꓴ ꓥ ꓪ꓿ ꓠꓴ ꓠꓲꓹ ꓟ ꓔꓯ ꓥꓪ ꓠꓲꓹ ꓟ ꓔꓯ ꓠꓴ ꓫꓱꓹ ꓔꓯ ꓥꓪ ꓫꓱꓹ ꓔꓯ ꓪꓴ-ꓢ ꓐꓯ ꓘꓶ ꓑ ꓙꓽˍ ꓕꓯ ꓠꓴ ꓥ ꓟꓲ ꓠꓲꓹ ꓟ ꓡꓶꓸˍ ꓕꓯ ꓠꓬ ꓠꓴ ꓠꓲꓹ ꓟ ꓔꓯ ꓪꓴ-ꓢ ꓐꓯ ꓘꓶ ꓠꓲ ꓓꓶꓽ ꓠꓴꓽ ꓡꓰˍ ꓟ꓾ ꓠꓲꓹ ꓟ ꓩꓴˍ ꓟ ꓠꓴꓽ ꓡꓰˍ ꓟ꓾ ꓠꓲꓹ ꓢꓲꓽ ꓠꓲꓹ ꓞꓰꓽˍ ꓟ ꓠꓴꓽ ꓡꓰˍ ꓟ꓾ ꓠꓲꓹ ꓟ ꓓꓴ ꓓꓴꓸ ꓮꓽ ꓗꓹ ꓟ꓾ ꓠꓲꓹ ꓟ ꓛꓱꓺˍ ꓟ ꓓꓶꓽ ꓙꓶ ꓩꓴ ꓡ ꓕꓯ ꓠꓲꓹ ꓟ ꓪꓴꓸ ꓠꓬ ꓟꓽ ꓓꓴꓸ ꓬꓰˍ ꓟ꓾ ꓠꓲꓹ ꓟ ꓫꓵꓻ ꓐ ꓡ ꓟ꓾ ꓜꓲꓽ ꓘꓴ ꓠꓲꓹ ꓙꓳ ꓐ ꓡ ꓟ ꓠꓬ ꓪꓴ-ꓢ ꓐꓯ ꓘꓶꓽ ꓗꓪ ꓐꓰ ꓣꓳ ꓔꓯ ꓣꓳ ꓠꓯꓸꓼ ꓗꓪ ꓓꓵꓽ ꓡ ꓢꓲ ꓠꓲ ꓧꓳꓺ ꓓꓶꓽ ꓢꓴ ꓠꓲ ꓓꓶꓽ ꓙꓶˍ ꓟ ꓡꓰ ꓐꓰ ꓓꓶꓽ ꓔꓱꓹˍ ꓟ ꓡꓰ ꓐꓰ ꓪꓴ-ꓢ ꓐꓯ ꓘꓶꓽ ꓡꓰ ꓣꓳ ꓔꓯ ꓔꓱꓹ ꓡꓰ ꓢꓲ ꓓꓴ ꓥ ꓪ꓿ ꓦꓲ ꓟ ꓕꓲ ꓟ ꓪꓴ-ꓢ ꓐꓯ ꓘꓶꓽ ꓠꓬ ꓮꓸ ꓔꓳꓸ ꓡꓰ ꓐꓰ ꓗꓹ ꓡꓳ꓿ ꓬꓲ-ꓡꓲ-ꓟꓲ 23 ꓕꓱ 29 ꓝꓲꓸ ꓗꓪ ꓥꓪ ꓐꓯ ꓘꓶꓽ ꓠꓬ ꓮꓸ ꓔꓳꓸ ꓡꓰ ꓐꓰ ꓗꓹ ꓡꓳ ꓟꓽ ꓥ ꓡ꓿ ꓪꓴ-ꓢ ꓐꓯ ꓘꓶꓽ ꓠꓬ ꓮꓸ ꓔꓳꓸ ꓡꓰ ꓐꓰ ꓗꓹ ꓥ ꓙꓳ꓿ ꓮꓸ ꓔꓳꓸ ꓕꓱ ꓟ ꓠꓬ ꓮꓸ ꓫꓵ ꓔꓯ ꓟꓳꓸ ꓐꓯ ꓠꓲꓹ ꓫꓸ ꓥ ꓐꓯ ꓕꓯ ꓠꓬ ꓫꓵꓻ ꓚꓴꓸ ꓢꓴ ꓠꓬ ꓢꓷꓸˍ ꓡꓳ꓿ ꓫꓵꓻ ꓙꓵꓻ ꓡ ꓠꓹ ꓟ ꓪ ꓜꓲ ꓒꓵꓽ ꓡ ꓠꓹ ꓟ ꓠꓬ ꓮꓸ ꓔꓳꓸ ꓗꓪ ꓛꓴ꓿ ꓮꓽ ꓘꓶꓹ ꓛꓴ ꓠꓬ ꓮꓽ ꓘꓶꓹ ꓙꓵꓻ ꓙꓵꓻ ꓬꓰ ꓥ ꓟꓲ ꓒꓲꓼ ꓟꓽ ꓓ꓿ ꓖꓳ ꓟ ꓠꓬ ꓮꓸ ꓔꓳꓸ ꓠꓲ ꓛꓴˍ ꓕꓯ ꓠꓬ ꓬꓲ ꓒꓶꓽ ꓮꓽ ꓙꓵ ꓙꓬ ꓡꓰ ꓖꓳ꓾ ꓬꓲ ꓑꓱꓸ ꓮꓽ ꓙꓵ ꓛꓴ ꓖꓳ ꓡꓰ ꓖꓳ꓿ ꓕꓲ ꓧꓪꓹ ꓙꓳˍ ꓕꓯ ꓦ ꓐꓬꓱꓽ ꓗꓪ ꓬꓲ-ꓢ-ꓬ 6 ꓕꓱ 6 ꓝꓲꓸ ꓗꓪ 6 ꓕꓱ 1 ꓝꓲꓸ ꓗꓪ ꓐꓰ 6 ꓝꓲꓸ ꓗꓪ ꓛꓲ ꓵ ꓠꓬꓹ ꓕꓯ ꓪꓴꓸ ꓡꓰ ꓵ ꓟꓳꓻ ꓡꓯ꓿ ꓪꓴ-ꓢ ꓠꓬ ꓬꓲ ꓙꓵꓽ ꓠꓬꓲꓸ ꓕꓲ ꓗꓪ ꓕꓱ ꓡꓱ ꓐꓰ ꓬꓲ ꓐꓯ ꓞꓶꓽ ꓟꓶ ꓡꓰ ꓙꓱꓽ ꓡꓱꓽ ꓤ ꓙꓱꓽ ꓡꓱꓽ ꓙꓳ ꓟꓵꓽ ꓤ ꓢꓯꓹ ꓤ ꓠꓬꓽ ꓟꓶ ꓪ ꓡ ꓡꓰ ꓛꓱꓺ ꓠꓬꓽ ꓟ ꓗꓪ ꓬꓲ-ꓢ-ꓬ ꓟꓳꓻ ꓡꓰ ꓪ꓿ ꓮ ꓠꓯ ꓥ ꓡ ꓪꓴ-ꓢ ꓔꓯ ꓟꓳꓻ ꓫꓬ ꓠꓬꓲꓸ ꓟꓬ ꓫꓵꓻ ꓡ ꓥꓳ ꓐꓯꓳ꓿ ꓪꓴ-ꓢ ꓔꓯ ꓟꓳꓻ ꓟꓽ ꓓꓻ ꓫꓬ ꓠꓲ ꓕꓱ ꓡꓱ ꓟꓳꓻ ꓕꓽ ꓫꓵꓻ ꓡ ꓥ꓿ ꓦ ꓐꓽ ꓥꓳ ꓕꓱ ꓡꓱ ꓐꓯ ꓪ꓿ ꓖꓳ ꓡꓱ ꓥ ꓟꓲ ꓢꓲ ꓡ ꓩꓶ ꓗꓪ ꓟ ꓕꓲ ꓣꓳ ꓡꓰ ꓮꓸ ꓔꓳꓸ ꓕꓲ ꓘꓰꓸ ꓐ ꓠꓬꓳ ꓗꓪ ꓙꓳ ꓠꓬꓳ ꓢꓲ ꓠꓲ ꓔꓯꓹ ꓡ ꓪ꓿ ꓬꓲ-ꓢ-ꓬ ꓠꓬ ꓡꓰ ꓐꓯ ꓥꓪ ꓠꓬ ꓟꓽ ꓫꓬ ꓥꓳꓽ ꓫꓸ ꓕꓱ ꓢꓴ꓾ ꓥꓪ ꓟꓷꓽ ꓠꓷꓹ ꓫꓸ ꓕꓱ ꓟ ꓟꓽ ꓙꓲ ꓟ ꓥꓳꓽ ꓫꓸ ꓕꓱ ꓢꓴ ꓥ꓿ ꓥꓪ ꓠꓽ ꓪꓴ-ꓢ ꓔꓯ ꓟꓳꓻ ꓫꓬ ꓫꓵꓻ ꓡ ꓥꓳ ꓟꓽ ꓜꓳꓽ ꓪ ꓕꓱ ꓡꓱ ꓐꓯ ꓕꓯ ꓢꓲ ꓡ ꓩꓶ ꓗꓪ ꓟ ꓓꓴ ꓡꓯꓼ ꓛꓳꓼ ꓐꓽ ꓙꓳ ꓢꓴ ꓟ ꓠꓲ ꓐ ꓠꓬꓳ ꓟ ꓠꓲ ꓮꓸ ꓔꓳꓸ ꓟ ꓠꓲ ꓕꓲ ꓘꓰꓸ ꓠꓬꓳ ꓡ ꓢꓲ ꓠꓲ ꓔꓶꓸ ꓩꓴ ꓡ ꓪ꓿ ꓮ ꓟꓶ ꓠꓬ ꓠꓴ ꓠꓬ ꓢꓲꓽ ꓫꓬ ꓡꓰꓳ ꓐꓰ ꓐꓯ ꓖꓶꓳ꓿ ꓖꓳ ꓟ ꓮꓸ ꓫꓵ ꓔꓯ ꓐꓯ ꓠꓲꓹ ꓫꓵˍ ꓥ ꓐꓯ ꓕꓯ ꓪꓴ-ꓢ ꓐꓯ ꓘꓶ ꓠꓬ ꓮꓸ ꓔꓳꓸ ꓡꓰ ꓐꓰ ꓗꓹ ꓢꓲ ꓠꓴ ꓫꓱꓹ ꓟꓽ ꓙꓲˍ ꓟ ꓔꓯ ꓛꓴ ꓫꓬꓻ ꓡꓰ ꓝꓲ ꓓꓴ꓾ ꓠꓴ ꓠꓲꓹ ꓟ ꓠꓴ ꓓꓵꓽ ꓙ ꓚꓱꓹ ꓟꓽ ꓙꓲˍ ꓟꓽ ꓙꓵꓽ ꓔꓯ ꓠꓬ ꓪꓴ-ꓢ ꓐꓯ ꓘꓶꓽ ꓗꓪ ꓐꓰ ꓠꓲꓹ ꓡꓶꓸ ꓢꓶꓽ ꓡꓶꓸ ꓐ ꓡ ꓟ ꓠꓬ ꓪꓴ-ꓢ ꓐꓯ ꓘꓶꓽ ꓗꓪ ꓐꓰ ꓫꓬꓻ ꓡꓰ ꓐ ꓡ ꓟ ꓕꓱ ꓟ ꓥꓳ꓿ ꓖ-ꓡ-ꓕꓲ-ꓬ ꯊꓳ ꓶ 5 ꓕꓱ 22꓾ 23 ꓝꓲꓸ ꓠꓯꓸꓼ ꓗꓪ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓳˍ ꓟ ꓠꓴꓽ ꓠꓲꓹˍ ꓐꓰ ꓚꓲꓸ ꓛꓬ ꓖꓳ ꓓꓱ ꓔꓯ ꓙꓵꓽ ꓐ ꓡ ꓟ ꓕꓱ ꓟꓬ ꓫꓵꓽ ꓠꓬ ꓪꓴ-ꓢ ꓬꓲ ꓦ ꓗꓪ ꓐꓰ ꓟꓬꓱꓽ ꓬꓰ ꓓꓳ ꓡ ꓟ ꓬꓲ ꓟ ꓢꓶꓽ ꓥ ꓡꓳ꓿ ꓖꓳ ꓕꓯ ꓳꓸ ꓟ ꓠꓬ ꓮꓸ ꓔꓳꓸ ꓡꓰ ꓐꓰ ꓥ ꓢꓲ ꓪꓴ-ꓢ ꓐꓯ ꓘꓶꓽ ꓠꓬ ꓠꓵꓻ ꓠꓲꓹ ꓟꓽ ꓙꓳ ꓢꓴ ꓔꓯ ꓠꓵꓻ ꓠꓲꓹ ꓙꓳ ꓡ ꓝꓲˍ ꓟ ꓗꓹ ꓛꓲ ꓠꓲꓹ ꓟꓽ ꓙꓳ ꓢꓴ ꓔꓯ ꓗꓹ ꓛꓲ ꓠꓲꓹ ꓙꓳ ꓡ ꓝꓲˍ ꓟ꓾ ꓠꓲꓹ ꓟ ꓫꓵ ꓟꓽ ꓘꓴ ꓢꓴ ꓔꓯ ꓠꓲꓹ ꓟ ꓫꓵ ꓐ ꓡ ꓝꓲˍ ꓟ꓾ ꓦ ꓡꓱ ꓟꓽ ꓐꓳˍ ꓟ ꓔꓯ ꓦ ꓡꓱ ꓐꓳ ꓡ ꓝꓲˍ ꓟ꓾ ꓠꓲꓹ ꓟ ꓙꓲˍ ꓟ ꓒꓬꓱꓼ ꓡ ꓝꓲˍ ꓟ꓾ ꓬꓲ ꓫꓵꓹ ꓙꓲ ꓟ ꓠꓬ ꓪꓴ-ꓢ ꓐꓯ ꓘꓶꓽ ꓗꓪ ꓐꓰ ꓣꓳ ꓜꓶꓻ ꓣꓳ ꓖꓳ ꓓꓱ ꓔꓯ ꓫꓬꓹ ꓔꓱꓹ ꓫꓬꓹ ꓡꓶꓸˍ ꓟ ꓠꓬ ꓬꓲ-ꓢ-ꓬ ꓔꓯ ꓟꓷꓽ ꓠꓷꓹ ꓗꓪ ꓮꓸ ꓔꓳꓸ ꓔꓶꓸˍ ꓟ ꓡꓰ ꓐꓰ ꓪꓴ-ꓢ ꓐꓯ ꓘꓶꓽ ꓗꓪ ꓐꓰ ꓢꓲꓽ ꓫꓬ ꓡꓰ ꓝꓲ ꓐ ꓡ ꓟ ꓪꓴ-ꓢ ꓐꓯ ꓘꓶꓽ ꓥ ꓪ꓿ ꓗꓴ ꓟꓽ ꓕꓲ ꓟ ꓦꓲ-ꓐꓬꓱ 4 ꓕꓱ 12 ꓝꓲꓸ ꓗꓪ꓾ ꓦꓲ-ꓐꓬꓱ 4 ꓕꓱ 12 ꓝꓲꓸ꓿ ꓮ ꓡꓲꓳ ꓐꓯ ꓠꓬ ꓪꓴ-ꓢ ꓐꓯ ꓘꓶꓽ ꓠꓬ ꓢꓯꓸ ꓔꓬ ꓟ ꓐꓰ ꓢꓯꓼ ꓕꓵꓼ ꓔꓬ ꓟ ꓥ ꓡꓳ꓿ ꓠꓬꓲꓽ ꓛꓱꓽ ꓬꓲ ꓢꓶꓽ ꓠꓬꓲꓽ ꓙꓳˍ ꓟ ꓮꓸ ꓕꓽ ꓥ ꓕ ꓑꓳꓸ ꓢꓲ ꓟꓽ ꓞꓲ ꓕꓯꓹ ꓢꓲ ꓗꓸ ꓙ ꓙꓰˍ ꓟ ꓥ ꓢꓲ ꓠꓬꓲ ꓶꓻ ꓟꓬ ꓐꓰ ꓦ ꓬꓲ ꓝꓲꓸˍ ꓐꓰ ꓬꓲ ꓪꓵꓽ ꓑꓲ ꓔꓯ ꓐꓱ ꓗꓷ ꓐ ꓡ ꓡꓳ꓿ ꓓꓵꓽ ꓙˍ ꓟ ꓠꓲꓹ ꓟ ꓗꓪ ꓚꓴꓽ ꓬꓲꓹ ꓓꓶꓽˍ ꓟ ꓐꓯ ꓞꓷꓹ ꓐ ꓡ ꓡꓳ꓿ ꓪꓴ-ꓢ ꓐꓯ ꓘꓶ ꓠꓬ ꓠꓬꓲꓽ ꓛꓱꓽ ꓬꓲ ꓢꓶꓽ ꓠꓬꓲꓽ ꓕꓯˍ ꓟ ꓮꓸ ꓕꓽ ꓡꓰ ꓐꓰ ꓗꓹ ꓥ꓿ ꓕꓲ ꓛꓱꓽ ꓐꓯ ꓡꓰ ꓞꓰꓻ ꓔ ꓑꓳꓸ ꓔꓯ ꓛꓱꓽ ꓶꓻ ꓡ ꓐꓯ ꓡꓰ ꓞꓰꓻ ꓬꓲ ꓠꓳ ꓟꓽ ꓙꓳˍ ꓟ ꓪꓴ-ꓢ ꓐꓯ ꓘꓶ ꓥ ꓡꓳ ꓐꓰ ꓢꓲꓽ ꓫꓬ ꓕꓳ ꓶ ꓗꓪ ꓐꓳ ꓔ ꓡꓳ꓿ ꓪꓴ-ꓢ ꓐꓯ ꓘꓶ ꓕꓱ ꓟ ꓠꓬ ꓘꓴ ꓜꓲ ꓞꓳ ꓐꓴ ꓔꓯ ꓕꓱ ꓡꓱ ꓐꓰ ꓛꓲ ꓩ ꓕꓯ ꓔ ꓑꓳꓸ ꓕꓲ ꓡꓽ ꓡ ꓥꓳ ꓐꓯ ꓠꓬ ꓬꓲ ꓟꓸ ꓢꓴ ꓟ ꓔꓯ ꓛꓲ ꓡ ꓪ꓿ ꓖꓳ ꓛꓱꓽ ꓐꓯ ꓖꓳ ꓛꓱꓽ ꓛꓲ꓾ ꓕꓲ ꓛꓱꓽ ꓐꓯ ꓕꓲ ꓛꓱꓽ ꓛꓲ꓿ ꓪꓴ-ꓢ ꓐꓯ ꓘꓶ ꓠꓬ ꓠꓴ ꓐꓱ ꓶ ꓡꓰ ꓥꓪ ꓐꓱ ꓶ ꓡꓰ ꓟ-ꓕꓲ 7 ꓕꓱ 25 ꓝꓲ ꓗꓪ ꓡꓳꓸ ꓠꓬ ꓕꓯ ꓟꓬ ꓢꓶꓽ ꓗꓪ ꓑꓴꓸ ꓛꓲꓽ ꓓꓯꓹ ꓢꓲ ꓠꓲ ꓠꓴ ꓟꓬ ꓢꓶꓽ ꓗꓪ ꓠꓬ ꓓꓯꓹ ꓡꓰ ꓠꓲ ꓛꓳꓽ ꓒꓯꓹ ꓟꓬ ꓢꓶꓽ ꓔꓯ ꓕꓲ ꓗꓱꓸ ꓢꓴ ꓠꓬ ꓟꓽ ꓙꓵ ꓙꓳ꓿ ꓠꓴ ꓟꓬ ꓢꓶꓽ ꓟ ꓟꓶꓸ ꓕꓯ ꓫꓬꓻ ꓡꓰ ꓕꓽ ꓢꓲ ꓢꓴ ꓔꓯ ꓗꓱꓸ ꓐꓯˍ ꓟ ꓡꓰ ꓐꓰ꓿ ꓪꓴ-ꓢ ꓐꓯ ꓘꓶ ꓠꓬ ꓕꓲ ꓛꓱꓼ ꓡꓰ ꓞꓰꓹ ꓕꓲ ꓛꓱꓼ ꓡꓰ ꓞꓰꓹ꓿ ꓪꓴ-ꓢ ꓐꓯ ꓘꓶ ꓠꓬ ꓮꓽ ꓙꓵ ꓢꓴ ꓪꓴ-ꓢ ꓤ ꓠꓱ ꓒ ꓫꓬꓼ ꓟ ꓐꓱ ꓶ ꓣꓱꓽ ꓬꓯꓼˍ ꓟ ꓐꓯ ꓘꓶ ꓥ ꓡꓳ꓿ ꓮ ꓡꓲ ꓕꓲ ꓣꓳ ꓐꓱ ꓶ ꓥ ꓟꓲ ꓧꓪꓸ ꓛꓲ ꓡ ꓓꓴ ꓠꓲꓹ ꓡꓶꓸ ꓓꓴ ꓠꓲꓹ ꓟ ꓡꓶꓸ ꓓꓴ ꓙꓳˍ ꓟ ꓥ ꓪ꓿ ꓥ ꓪ꓿ ꓬꓲ ꓟꓶꓽ ꓕꓲ ꓘꓶꓽ ꓗꓪ ꓪꓴ-ꓢ ꓐꓯ ꓘꓶꓽ ꓠꓬ ꓟꓯꓼ ꓶꓻ ꓤ ꓡꓰ ꓐꓰ ꓗꓹ ꓡꓳ ꓙꓳ꓿ ꓬꓲ-ꓩꓴ-ꓢꓳ 6 ꓕꓱ 11 ꓝꓲꓹ ꓗꓪ ꓠꓴ ꓪꓽ ꓠꓬ ꓠꓲꓽ ꓪ ꓔꓲꓸ ꓠꓲꓹ ꓖꓪ ꓟ ꓛꓴꓽ ꓬꓲꓹ ꓔꓯ ꓗꓽ ꓔ ꓘꓴ ꓠꓹ ꓟ ꓪꓴ-ꓢ ꓟꓯꓼ ꓶ ꓮꓽ ꓙꓵ ꓡꓱꓸꓼ ꓖꓪꓽ ꓔ꓿ ꓮ ꓡꓲꓳ ꓐꓯ ꓠꓬ ꓬꓳ-ꓠ ꓫꓵꓽ ꓙꓳ ꓧꓪꓽ ꓙꓳˍ ꓟ ꓔꓯ ꓓꓶꓽ ꓡꓯꓽ ꓘꓳ ꓔꓬ ꓟ ꓟꓽ ꓥ꓿ ꓬꓳ-ꓠ ꓟꓵꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓢꓴ ꓐꓴˍ ꓐꓰ ꓙꓵꓽ ꓪ ꓙꓳ ꓢꓴ ꓐꓴˍ ꓐꓰ ꓠꓯ ꓞꓲꓹ ꓟ ꓟꓲ ꓠꓯ ꓕꓱ ꓟ ꓔꓯ ꓙꓵꓽ ꓢꓴ ꓐꓴˍ ꓐꓰ ꓓꓶꓽ ꓡꓯꓽ ꓘꓳ ꓔꓬ ꓟ ꓥ ꓡꓳ꓿ ꓖꓳ ꓡꓱ ꓠꓬꓲ ꓥꓶˍ ꓟ ꓦꓬꓼ ꓠꓬꓲ ꓗꓪ ꓬꓲ ꓪꓽ ꓔꓯ ꓠꓴ ꓪꓽ ꓗꓽ ꓔ ꓘꓴ ꓠꓹ ꓟ ꓝꓮꓲ ꓮꓸ ꓫꓵˍ ꓟꓲ ꓬꓰ ꓓꓳ ꓡꓰ ꓗꓸ ꓠꓯꓸ ꓦꓰꓼ ꓞꓹ ꓘꓴ ꓠꓹ ꓟ ꓪꓴ-ꓢ ꓬꓲ ꓟꓯꓼ ꓶ ꓮꓽ ꓙꓵ ꓡꓱꓸꓼ ꓖꓪꓽ ꓔ꓿ ꓠꓴ ꓪꓽ ꓙꓴꓽ ꓝꓲꓸ ꓗꓪ ꓠꓬ ꓔꓱꓹ ꓚꓵˍ ꓟ ꓡꓰ ꓙꓵꓽ ꓧꓷꓹ ꓧꓷꓹ ꓔ꓿ ꓙꓵꓻ ꓫꓬꓻ ꓟ ꓡꓰ ꓳ' ꓟꓶꓽ ꓔ ꓓꓴ ꓔ ꓢꓲ ꓠꓬꓲ ꓛꓲ ꓒꓯꓹ ꓗꓪ ꓠꓬ ꓢꓲ ꓡꓲ ꓟ ꓶꓼ ꓓꓳ ꓫꓱꓹ ꓓꓳ ꓡꓰ ꓙꓽ ꓖꓶ ꓔ꓿ ꓛꓲ ꓠꓲ ꓠꓲ ꓔ꓿ ꓮꓽ ꓙꓵ ꓟ ꓕꓯꓽ ꓢꓲ ꓗꓪ ꓠꓬ ꓥꓶˍ ꓟ ꓖꓳ ꓕꓲ ꓣꓳ ꓬꓲ ꓮꓸ ꓔꓳꓸ ꓚꓬ ꓚꓱꓹ ꓔꓯ ꓚꓬ ꓚꓱꓹ ꓮꓽ ꓙꓵ ꓔꓯ ꓠꓴ ꓪꓽ ꓡꓰ ꓢꓰꓼ ꓟꓶꓽ ꓡꓰ ꓐ ꓡ ꓠꓹ ꓟ ꓙꓵꓻ ꓠꓲꓹ ꓚꓬ ꓠꓲꓹ ꓣꓴ ꓔꓯ ꓔ꓿ ꓝꓮꓲ ꓠꓬ ꓢꓯꓼ ꓟꓬ ꓝꓸ ꓟ ꓪꓴꓸ ꓛꓴꓽ ꓘꓳꓹ ꓔ ꓢꓲ ꓢꓲꓽ ꓫꓬ ꓟ ꓮꓸ ꓕꓽ ꓪꓴꓸ ꓒꓲꓹ ꓓꓱꓼ ꓔ꓿ ꓮꓸ ꓕꓽ ꓪꓴꓸ ꓒꓲꓹ ꓕꓱ ꓟ ꓠꓬ ꓪꓴ-ꓢ ꓐꓯ ꓘꓶꓽ ꓥ ꓡꓳ꓿ ꓪꓴ-ꓢ ꓐꓯ ꓘꓶꓽ ꓠꓬ ꓢ-ꓓꓯ ꓔꓯ ꓓꓶꓽ ꓓꓴ ꓥ ꓡꓳ꓿ ꓢ-ꓓꓯ ꓔꓯ ꓧꓪꓸ ꓡꓰ ꓠꓹ ꓟ ꓠꓬ ꓚꓲꓸ ꓛꓬ ꓢꓯꓼ ꓗꓪ ꓐꓰ ꓧꓪꓸ ꓡꓰ ꓟꓽ ꓐ ꓡ꓿ ꓪꓴ-ꓢ ꓐꓯ ꓘꓶꓽ ꓠꓯꓸꓼ ꓠꓴ ꓠꓯꓸꓼ ꓗꓪ ꓙꓳˍ ꓟ ꓗꓪ ꓐꓰ ꓪꓴ-ꓢ ꓐꓯ ꓘꓶꓽ ꓠꓬ ꓕꓼ ꓓꓴ ꓚꓬ ꓠꓲꓹ ꓡꓰ ꓐꓰ ꓧꓳ ꓠꓽ ꓦꓴˍ ꓡꓰ ꓐꓰ ꓛꓲ ꓒꓯꓹ ꓗꓪ ꓧꓳ ꓛꓲ ꓒꓯꓹ ꓡꓰ ꓐꓰ ꓓꓱꓼ ꓓꓴ ꓡꓯꓼ ꓪꓵꓽ ꓗꓪ ꓕꓼ ꓓꓴ ꓬꓲ ꓫꓵꓽ ꓬꓲ ꓙꓰ ꓪꓴ-ꓢ ꓐꓯ ꓘꓶꓽ ꓠꓬ ꓠꓴ ꓔꓯ ꓕ ꓐ ꓡ ꓟ ꓠꓬ ꓪꓴ-ꓢ ꓐꓯ ꓘꓶꓽ ꓗꓪ ꓐꓰ ꓥ ꓡꓳ꓿ ꓠꓲꓽ ꓪ ꓔꓲꓸ ꓔꓯ ꓧꓪꓸ ꓡꓰˍ ꓟ ꓠꓬ ꓪꓴ-ꓢ ꓐꓯ ꓘꓶꓽ ꓗꓪ ꓐꓰ ꓥ ꓡꓳ꓿ ꓮ ꓡꓲꓳ ꓐꓯ ꓠꓬ ꓠꓲꓽ ꓪ ꓔꓲꓸ ꓠꓬ ꓪꓴ-ꓢ ꓤ ꓠꓱ ꓐꓴ ꓔꓯ ꓠꓻ ꓓꓴ ꓡꓰ ꓝꓲ ꓬꓲ ꓛꓲ ꓒꓯꓹ ꓘꓱꓹ ꓡꓰ ꓝꓲ ꓡꓴꓽ ꓘꓹ ꓕꓳ ꓶ 21 ꓕꓱ 34 ꓝꓲꓸ ꓠꓯꓸꓼ ꓗꓪ ꓡꓳꓸ ꓠꓬ ꓕꓯ ꓡꓳꓹ ꓬꓰˍ ꓟ ꓦꓬꓼ ꓠꓬꓲ ꓗꓪ ꓠꓬ ꓜꓽ ꓓꓴ ꓗꓪˍ ꓟ ꓐꓰ ꓙꓲ ꓒꓶꓽ ꓬꓰˍ ꓟ ꓐꓰ ꓪ ꓕꓲ ꓪꓽ ꓡꓰ ꓐꓰ ꓞꓼ ꓐꓰ ꓕꓴ ꓡ ꓥꓳ ꓙꓳ꓿ ꓖꓳ ꓡꓱ ꓠꓬꓲ ꓜꓽ ꓓꓴ ꓗꓪ ꓐꓰ ꓕꓴ ꓠ ꓕꓴ꓾ ꓮꓸ ꓫꓵ ꓗꓪ ꓐꓰ ꓕꓴ ꓠ ꓕꓴ꓾ ꓪꓴ-ꓢ ꓤ ꓠꓱ ꓟꓴꓽ ꓗꓪ ꓦꓰꓼ ꓗꓪ ꓙꓲˍ ꓟ ꓙ ꓖꓴ ꓗꓪ ꓘꓶꓻ ꓡꓶꓽ ꓡꓰ ꓠꓹ ꓟ꓾ ꓪꓴ-ꓢ ꓟꓽ ꓠꓲꓹ ꓒꓴˍ ꓟ ꓬꓰ ꓪ ꓡꓰ ꓠꓹ ꓟ ꓬꓲ ꓫꓵꓹ ꓙꓵꓽ ꓫꓵꓽ ꓠꓬꓲ ꓜꓻ ꓠꓬꓲˍ ꓟ ꓠꓬ ꓕꓱ ꓡꓱ ꓡ ꓥꓳ꓿ ꓕꓱ ꓡꓱ ꓡ ꓥ ꓟꓲ ꓪꓴ-ꓢ ꓕꓳ ꓶ ꓪꓴꓸ ꓟ ꓡ ꓫꓵꓽ ꓠꓬꓲˍ ꓙꓳ꓾ ꓪꓴꓸ ꓟ ꓡ ꓪꓴꓸ ꓡꓰ ꓪꓴꓸ ꓟ ꓡ ꓟꓽ ꓙꓲˍ ꓙꓳ ꓐꓯˍ ꓟ ꓣꓳ ꓢꓷꓸ ꓡꓰꓳ꓿ ꓪꓴ-ꓢ ꓐꓯ ꓘꓶꓽ ꓗꓪ ꓐꓰ ꓢꓷꓸ ꓡꓰˍ ꓟ ꓑꓶꓸ ꓓꓴ ꓪꓴ-ꓢ ꓐꓯ ꓘꓶꓽ ꓗꓪ ꓐꓰ ꓠꓲꓽ ꓪ ꓔꓲ ꓗꓶꓸ ꓫꓵꓽ ꓠꓬꓲˍ ꓟ ꓔꓯ ꓗꓽ ꓐ ꓡ ꓥ ꓟꓽ ꓓ ꓠꓹ ꓟꓴꓽ ꓖꓪ ꓕꓳ ꓶ 1 ꓕꓱ 1 ꓝꓲꓸ ꓗꓪ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ꓿ ꓝꓴꓲ ꓬꓰ-ꓢꓴ ꓚꓱꓹ ꓗꓪ ꓟꓲꓽ ꓟꓽ ꓚ꓿ ꓠꓴ ꓪꓽ ꓡꓰ ꓠꓬ ꓪꓴꓸ ꓡꓰ ꓪꓴꓸ ꓥ ꓟꓽ ꓙꓰ꓿ ꓠꓴ ꓪꓽ ꓡꓰ ꓐꓯ ꓘꓴ ꓐꓯ ꓘꓴ ꓡꓰ ꓐꓯ ꓘꓴ ꓥ ꓟꓽ ꓠ ꓠꓹ ꓕꓱ ꓡꓱ ꓦꓰꓼ ꓐ ꓡ ꓟ ꓠꓬ ꓪꓴ-ꓢ ꓐꓯ ꓘꓶ ꓠꓲꓹ ꓟ ꓠꓯꓸꓼ ꓗꓪ ꓙꓳˍ ꓟ ꓗꓪ ꓐꓰ ꓢꓲ ꓦꓰꓼ ꓐ ꓡ ꓟ ꓥ ꓪ꓿ ꓖꓳ ꓠꓬꓲ ꓓꓶꓽ ꓡꓯꓽ ꓘꓳ ꓟ ꓗꓪ ꓧꓪꓸ ꓡꓰ ꓓꓴ ꓟꓯꓼ ꓶꓻ ꓤ ꓠꓬ ꓪꓴ-ꓢ ꓬꓲꓹ ꓐꓯ ꓘꓶꓽ ꓗꓪ ꓐꓰ ꓥ ꓡꓳ꓿ ꓮꓽ ꓠꓱ ꓢꓲ ꓒꓽ ꓬꓰ-ꓢꓴ ꓟ-ꓕꓲ 4 ꓕꓱ ꓗꓪ ꓐꓰ ꓡꓳꓸ ꓠꓬ ꓕꓯ ꓢ-ꓓꓯ ꓡꓰ ꓜꓻ ꓠꓬꓲ ꓡ ꓟ ꓝꓲꓸ ꓗꓪ ꓪꓴ-ꓢ ꓐꓯ ꓘꓶꓽ ꓗꓪ ꓕꓱ ꓡꓱ ꓐꓳ ꓔ ꓡꓳ ꓐꓰ ꓬꓰ-ꓢꓴ ꓥ ꓟꓲ ꓪꓴ-ꓢ ꓐꓯ ꓘꓶꓽ ꓣꓱꓽ ꓢꓲ ꓢ-ꓓꓯ ꓔꓯ ꓔꓳꓹ ꓡꓯꓽ ꓘꓳ ꓢꓲ ꓧꓪꓸ ꓡꓯꓽ ꓓꓴ ꓟ ꓥꓳ꓿ ꓠꓬꓲꓸ ꓟꓲ ꓣꓳ ꓥ ꓟꓲ ꓪꓴ-ꓢ ꓐꓯ ꓘꓶꓽ ꓣꓳ ꓠꓯꓸꓼ ꓗꓪ ꓙꓽˍ ꓟ ꓗꓪ ꓐꓰ ꓢꓲ ꓡꓰ ꓢ-ꓓꓯ ꓔꓯ ꓧꓪꓸ ꓡꓰ ꓐ ꓡ꓿ ꓬꓲꓻ ꓐꓱ ꓗꓪ ꓠꓬ ꓥꓪꓸ ꓢꓯꓸ ꓔꓬ ꓟ ꓡꓰ ꓐꓰ ꓣꓳ ꓠꓬ ꓪꓴ-ꓢ ꓤ ꓠꓱ ꓠꓬ ꓪꓴ-ꓢ ꓐꓯ ꓘꓶꓽ ꓬꓲ ꓘꓴꓽ ꓠꓯꓸꓼ ꓗꓪ ꓢꓯꓸ ꓔꓬ꓿ ꓮ ꓗꓪ ꓛꓲ ꓛꓲ ꓪꓴ-ꓢ ꓐꓯ ꓘꓶꓽ ꓕꓱ ꓟ ꓠꓲ ꓑꓲꓸ ꓔ ꓝꓲ ꓖꓳ ꓕꓯ ꓠꓬ ꓣꓳ ꓠꓬ ꓧꓪꓸ ꓡꓰ ꓢꓴ ꓒꓬꓱꓼ ꓡ꓾ ꓪꓴ-ꓢ ꓤ ꓠꓱ ꓚꓵ ꓒꓬꓱꓼ ꓡ꓿ ꓠꓬꓲꓸ ꓟꓲ ꓙꓻ ꓡꓯꓽ ꓘꓳ ꓗꓷ ꓟ ꓠꓬ ꓪꓴ-ꓢ ꓐꓯ ꓘꓶꓽ ꓬꓲ ꓔꓯ ꓓꓴ ꓥ ꓢꓲ ꓠꓲ ꓪꓴ-ꓢ ꓐꓯ ꓘꓶꓽ ꓠꓬ ꓟꓬ ꓡꓴˍ ꓡꓰ ꓐꓰ ꓗꓹ ꓐꓷ꓾ ꓒꓬꓱꓽ ꓠꓬꓲ ꓓꓴˍ ꓡꓰ ꓐꓰ ꓗꓹ ꓐꓷ꓾ ꓜꓽ ꓓꓴ ꓑ ꓑˍ ꓡꓰ ꓐꓰ ꓗꓹ ꓐꓷ꓾ ꓬꓲꓻ ꓙꓰˍ ꓡꓰ ꓐꓰ ꓗꓹ ꓐꓷ꓾ ꓠꓻ ꓓꓻ ꓡꓰ ꓓꓴ ꓠꓯ ꓞꓲꓼˍ ꓡꓰ ꓐꓰ ꓗꓹ ꓐꓷ꓾ ꓜꓻ ꓫꓵꓸˍ ꓡꓰ ꓐꓰ ꓗꓹ ꓐꓷ꓾ ꓓꓶꓽ ꓐꓲˍ ꓡꓰ ꓐꓰ ꓗꓹ ꓐꓷ꓾ ꓮꓸ ꓔꓳꓸˍ ꓡꓰ ꓐꓰ ꓗꓹ ꓐꓷ꓾ ꓮꓸ ꓕꓽˍ ꓡꓰ ꓐꓰ ꓗꓹ ꓐꓷ꓾ ꓟꓯꓼ ꓶꓻ ꓤˍ ꓡꓰ ꓐꓰ ꓗꓹ ꓐꓷ ꓐꓰ ꓞꓲ ꓟ ꓗꓪ ꓛꓲ ꓣꓳ ꓙꓻ ꓡꓯꓽ ꓘꓳ ꓗꓷ ꓕꓯ ꓮ ꓡꓲ ꓕꓲ ꓘꓶꓽ ꓗꓪ ꓥ ꓟꓲ ꓣꓳ ꓐꓱ ꓶ ꓧꓪꓸ ꓛꓲ ꓢꓲ ꓠꓲ ꓒꓬꓱꓽ ꓠꓬꓲ ꓓꓴ ꓗꓪ ꓡꓳꓸ ꓠꓬꓲ ꓢꓲ ꓠꓲ ꓕꓱ ꓡꓱ ꓟꓳꓻ ꓢꓲ ꓠꓲ ꓦ ꓑ ꓗꓴꓸ ꓐꓳ ꓒꓳꓹ ꓖꓰ ꓕꓯ ꓒꓬꓱꓽ ꓠꓬꓲ ꓓꓴ ꓟꓽ ꓙꓳ ꓕꓯ ꓞꓼ ꓠꓯꓼ ꓠꓬ ꓢꓶꓽ ꓓꓰꓽˍ ꓟ ꓡꓰ ꓟꓲ ꓡꓰ ꓖꓴˍ ꓟ ꓡꓰ ꓐꓰ ꓕꓽ ꓗꓷ ꓡꓰ ꓝꓲ꓿ ꓮꓽ ꓢꓳ ꓐꓹ ꓒꓬꓱꓽ ꓠꓬꓲ ꓓꓴ ꓠꓹ ꓤ ꓔꓯ ꓗꓪ ꓞꓼ ꓠꓯꓼ ꓕꓲ ꓢꓶꓽ ꓓꓰꓽ ꓗꓪ ꓛꓲˍ ꓥ꓿ ꓕꓱ ꓟ ꓔꓯ ꓮ ꓡꓲ ꓢꓲ ꓫꓬꓻ ꓡꓰ ꓝꓲ ꓓꓴ ꓥ ꓐꓯˍ ꓟ ꓪꓴ-ꓢ ꓐꓯ ꓘꓶꓽ ꓑ ꓙꓽ ꓕꓯ ꓠꓲꓹ ꓟ ꓠꓯꓸꓼ ꓗꓪ ꓗꓶ ꓔ ꓢꓲ ꓠꓲ ꓣꓳ ꓟꓽ ꓙꓲˍ ꓟ ꓠꓯꓸˍ ꓟ ꓪꓴ-ꓢ ꓟꓽ ꓠꓲꓹ ꓒꓴˍ ꓟ ꓔꓯ ꓬꓲ ꓖꓳ ꓡꓱ ꓫꓬꓻ ꓡꓰ ꓠꓹ ꓟ ꓐꓱ ꓒꓬꓱꓽ ꓠꓬꓲ ꓓꓴ ꓗꓪ ꓕꓲ ꓙꓱꓽ ꓤ ꓡꓳꓸ ꓢꓲ ꓠꓲ ꓞꓼ ꓐꓲ ꓗꓴꓸ ꓬꓰˍ ꓟ ꓡꓲ ꓟ ꓟꓽ ꓥ꓿ ꓠꓲꓹ ꓟ ꓠꓯꓸꓼ ꓗꓪ ꓓꓵꓽ ꓙ ꓖꓪꓽ ꓠꓬꓲ ꓢꓲ ꓠꓲ ꓥ ꓫꓱꓹ ꓕꓱ ꓟ ꓔꓬ ꓟꓽ ꓜꓳꓽ ꓐꓷ ꓐꓯˍ ꓟ ꓧꓪꓸ ꓛꓲ ꓢꓲ ꓪꓽ ꓘꓴ ꓢꓲ ꓠꓲ ꓦ ꓗꓪ ꓫꓬꓹ ꓑꓱ ꓢꓲ ꓠꓲ ꓪꓴ-ꓢ ꓠꓵˍ ꓟ ꓪꓴ-ꓢ ꓤ ꓠꓱ ꓚꓵ ꓒꓬꓱꓼ ꓡ ꓝꓲ ꓡꓯ꓿ ꓐꓯ ꓘꓶꓽ ꓠꓬ ꓕꓱ ꓗꓪ ꓛꓲ ꓥ ꓪ꓿ ꓐꓯ ꓘꓶꓽ ꓟꓽ ꓟꓲ ꓡꓰ ꓠꓹ ꓟ ꓕꓱ ꓗꓪ ꓙꓳ ꓪꓽ ꓘꓴˍ ꓠꓲ ꓐꓹ ꓐ ꓪꓴ-ꓢ ꓠꓴ ꓔꓯ ꓫꓸ ꓟꓴ꓾ ꓠꓴ ꓐꓯ ꓘꓶꓽ ꓠꓬ ꓮ ꓟꓬ ꓫꓵꓽ ꓔꓯ ꓟꓳꓸ ꓔꓯ ꓢꓲ ꓥꓪ ꓠꓴꓽ ꓔꓯ ꓟꓸ ꓖꓶ ꓡ ꓡꓳ꓿ ꓕꓲ ꓫꓵꓽ ꓡꓰ ꓕꓲ ꓫꓵꓽ ꓠꓬ ꓧꓪꓸ ꓛꓲꓽ ꓓꓴˍ ꓡꓰ ꓥ ꓡꓳ꓿ ꓙꓲ ꓖꓴ ꓙꓳˍ ꓟ ꓐꓯ ꓘꓶꓽˍ ꓡꓰ ꓥ ꓡꓳ꓿ ꓞꓲ ꓫꓵꓽ ꓟ ꓮꓽ ꓙꓵ ꓠꓬ ꓙꓲ ꓖꓴ ꓟꓽ ꓙꓳ ꓫꓵꓽ ꓕꓲ ꓫꓵꓽ ꓠꓲꓹ ꓟꓽ ꓙꓳ꓿ ꓮ ꓡꓲ ꓕꓲ ꓫꓵꓽ ꓥ ꓟꓲ ꓥꓪ ꓠꓴꓽ ꓐꓱ ꓶ ꓮꓽ ꓘꓶꓹ ꓣꓳ ꓚꓲˍ ꓟ ꓮꓽ ꓘꓶꓹ ꓣꓳ ꓬꓰˍ ꓟ ꓠꓴ ꓐꓯ ꓘꓶꓽ ꓥ ꓪ꓿ ꓠꓹ ꓠꓹ ꓟꓶ ꓢꓴ ꓐꓴ ꓮꓽ ꓙꓵ ꓠꓲꓹ ꓟ ꓠꓯꓸꓼ ꓗꓪ ꓗꓶ ꓔ ꓢꓲ ꓠꓴ ꓐꓯ ꓘꓶꓽ ꓔꓯ ꓵˍ ꓟ ꓗꓪ ꓢꓯꓸ ꓓꓽ ꓐ ꓡꓰ ꓝꓲ꓾ ꓠꓴ ꓟꓸ ꓟꓲ ꓔꓯ ꓠ ꓠꓹ ꓟ ꓗꓪ ꓟꓽ ꓐꓴ ꓐꓴˍ ꓐꓰ ꓠ ꓠꓹ ꓪ ꓡꓰ ꓠꓹ ꓟ ꓮꓽ ꓙꓵ ꓢꓴ ꓔꓯ ꓢꓲꓽ ꓫꓬ ꓟ ꓡꓰ ꓡꓵꓹ ꓔꓴ ꓖꓶ ꓡꓯ꓿ ꓐꓯ ꓘꓶꓽ ꓠꓲꓹ ꓟ ꓠꓯꓸꓼ ꓗꓪ ꓓꓵꓽ ꓡꓰ ꓢꓲ ꓠꓲ ꓜꓽ ꓫꓵꓸ ꓟꓲ ꓠꓯ ꓗꓪ ꓫꓵꓸ ꓖꓶ ꓢꓲ ꓣꓱꓻ ꓡ ꓟ ꓡꓰ ꓐꓰ ꓠꓴ ꓐꓯ ꓘꓶꓽ ꓕꓱ ꓟ ꓡꓰ ꓬꓲ ꓪꓽ ꓠꓯꓸꓼ ꓗꓪ ꓦ ꓗꓪ ꓢꓯꓼ ꓙꓳ ꓡ ꓝꓲ꓾ ꓦ ꓗꓪ ꓪꓴꓽ ꓡ ꓟꓴ ꓡ ꓝꓲ꓾ ꓦ ꓗꓪ ꓬꓲ ꓢꓶꓽ ꓬꓲ ꓪꓰ ꓪꓰ ꓡ ꓝꓲ꓾ ꓫꓸ ꓟꓴ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿